ꓢꓲ ꓒꓽ ꓣꓱꓽ ꓛꓰ ꓮꓽ ꓙꓵ ꓢꓴ ꓐꓴ ꓠꓯꓸꓼ ꓗꓪ ꓙꓳ ꓝꓲ꓿ ꓥꓪ ꓠꓲꓹ ꓠꓵ ꓟ ꓫꓬꓹ ꓧꓪ ꓐꓴ ꓠꓲꓹ ꓟꓲ ꓣꓳ ꓐꓴ ꓡꓰ ꓟꓽ ꓜꓲ ꓪ ꓢꓴ ꓮꓽ ꓟꓬꓹ ꓙꓳ ꓟ ꓘꓴ ꓠꓯꓸꓼ ꓗꓪ ꓣꓳ ꓐꓴ ꓕꓲ ꓡꓬꓸ ꓐꓰ ꓜꓲ ꓡꓯꓽ ꓘꓳ ꓢꓲ ꓠꓬꓲ ꓪꓴ-ꓢ ꓐꓯ ꓘꓶ ꓢꓳ ꓪ ꓟ ꓕꓱ ꓟ ꓠꓽ ꓠꓲ ꓮꓸ ꓓꓲꓽ ꓒꓵꓽ ꓡꓳ ꓬꓰ ꓓꓴ ꓟ ꓥ ꓡꓳ꓿ ꓖꓳ ꓟ ꓡꓰ ꓐꓰ ꓕꓲ ꓡꓬ ꓠꓬ ꓠꓲꓹ ꓟꓲ ꓒꓲ-ꓡꓲ-ꓒꓲ ꯊꓳ ꓶ 3 ꓕꓱ 20 ꓝꓲ ꓗꓪ ꓟ ꓟꓸ ꓟꓲ ꓔꓯ ꓢꓳ ꓓꓴ ꓥ ꓪ꓿ ꓒꓲ-ꓡꓲ-ꓒꓲ ꯊꓳ ꓶ 3 ꓕꓱ 20 ꓝꓲ ꓗꓪ ꓟ ꓟꓸ ꓟꓲ ꓔꓯ ꓢꓳ ꓓꓴ ꓥꓳ꓿ ꓣꓳ ꓠꓽ ꓟꓳꓽ ꓗꓪ ꓗꓪ ꓟ ꓑ ꓫꓬꓼ ꓥ ꓢꓲ ꓠꓱ ꓗꓪ ꓐꓰ ꓡ ꓠꓹ ꓟ ꓚꓴꓸ ꓢꓲ ꓒꓽ ꓬꓰ-ꓢꓴ ꓙꓲ-ꓢꓴ ꓔꓯ ꓡꓳꓸ ꓠꓬꓹ ꓔꓬ ꓟ ꓥ ꓡꓳ꓿ ꓣꓳ ꓠꓽ ꓟꓳꓽ ꓗꓪ ꓗꓪ ꓟ ꓑ ꓫꓬꓼ ꓥ ꓢꓲ ꓠꓱ ꓗꓪ ꓐꓰ ꓡ ꓠꓹ ꓟ ꓚꓴꓸ ꓢꓲ ꓒꓽ ꓬꓰ-ꓢꓴ ꓙꓲ-ꓢꓴ ꓔꓯ ꓡꓳꓸ ꓠꓬꓹ ꓔꓬ ꓟ ꓥ ꓡꓳ꓿ ꓠꓲꓸ ꓟꓲ ꓐꓯ ꓘꓶ ꓕꓱ ꓕꓲ ꓘꓶ ꓗꓪ ꓐꓰ ꓬꓲ ꓕꓲ ꓟꓳꓽ ꓣꓴ ꓔ ꓓꓴ ꓟ ꓠꓽ ꓠꓲ ꓡꓳꓸ ꓠꓬꓹ ꓔꓬ ꓐꓯˍ ꓟ ꓕꓱ ꓕꓲ ꓘꓶ ꓔꓯ ꓕꓲ ꓟꓳꓽ ꓣꓴ ꓔ ꓓꓴ ꓟ ꓥ ꓪ꓿ ꓠꓲꓹ ꓠꓵ ꓟ ꓫꓬꓹ ꓧꓪ ꓐꓴ ꓮꓽ ꓟꓬꓹ ꓧꓪ ꓗꓪ ꓕꓲ ꓗꓹ ꓓꓵꓽ ꓙꓽ ꓠꓬꓲ ꓕꓽ ꓟꓶ ꓥ꓿ ꓣꓳ ꓞꓲꓼ ꓣꓳ ꓟ ꓦꓬꓼ ꓠꓬꓲ ꓗꓪ ꓮ ꓡꓲ ꓔ ꓐꓯ ꓕꓽ ꓣꓳ ꓮ ꓟ ꓐꓴ ꓕꓲ ꓗ ꓕꓲ ꓗ ꓖꓲ ꓕꓽ ꓠꓽ ꓠꓲ ꓣꓳ ꓜꓴ ꓮ ꓡꓲ ꓬꓰ ꓐꓯ ꓕꓽ ꓟꓶ ꓥ꓿ ꓮ ꓟ ꓟꓽ ꓡ ꓕ ꓑꓳꓸ ꓠꓽ ꓠꓲ ꓗꓹ ꓘꓶꓽ ꓒꓲꓽ ꓟ ꓗꓪ ꓓꓳ ꓬꓰ ꓢꓲ ꓠꓲ ꓪꓽ ꓣ ꓓ ꓟ ꓗꓪ ꓠꓬꓹ ꓢꓲ ꓕꓲ ꓠꓽ ꓡꓳꓸ ꓠꓬꓹ ꓢꓲ ꓟꓽ ꓛꓲ ꓡ ꓥꓳ ꓐꓯ ꓕꓽ ꓠꓽ ꓠꓲ ꓕꓲ ꓧꓶꓸ ꓔꓷꓹ ꓚꓳ ꓬꓰ ꓢꓲ ꓪꓴꓸ ꓔ ꓠꓽ ꓠꓲ ꓔꓷꓹ ꓚꓳ ꓓꓴ ꓐꓯ ꓕꓲ ꓧꓶꓸ ꓗꓹ ꓘꓶꓽ ꓒꓲꓽ ꓟ ꓗꓪ ꓔꓷꓹ ꓢꓲ ꓡꓳꓸ ꓠꓬꓹ ꓢꓲ ꓕꓱ ꓡꓱ ꓬꓰ ꓠꓴ ꓟ ꓪꓴꓸ ꓡꓰ ꓔꓲ ꓔ꓿ ꓪꓴꓸ ꓟ ꓑꓶꓸ ꓓꓴ ꓕꓱ ꓗꓪ ꓖꓼ ꓡꓰ ꓐꓯ ꓐꓯ ꓠꓴ ꓪꓽ ꓠꓽ ꓠꓲ ꓟꓴꓽ ꓗꓪ ꓗꓪ ꓟ ꓑ ꓫꓬꓼ ꓥ ꓢꓲ ꓠꓬꓲ ꓙꓳ ꓠꓴ ꓗꓪ ꓐꓰ ꓡ ꓠꓹ ꓟ ꓚꓴꓸ ꓢꓲ ꓒꓽ ꓔꓯ ꓡꓳꓸ ꓠꓬꓹ ꓔꓬ ꓥ ꓐꓯ꓿ ꓠꓲꓸ ꓟꓲ ꓣꓳ ꓐꓴ ꓕꓲ ꓣꓳ ꓡꓰ ꓕꓲ ꓣꓳ ꓡꓳꓸ ꓠꓬꓹ ꓔꓬ ꓟ ꓕꓱ ꓟ ꓘꓴꓽ ꓠꓯꓸꓼ ꓗꓪ ꓠꓴ ꓥꓪ ꓠꓲꓹ ꓟ ꓟꓽ ꓙꓬ ꓡꓰ ꓠꓹ ꓟ ꓐꓱ ꓶ ꓮꓽ ꓘꓶꓸ ꓣꓱꓽ ꓬꓰ꓿ ꓠꓲꓸ ꓟꓲ ꓓꓳꓽ ꓫꓵꓽ ꓓꓳ ꓙꓰ ꓮꓽ ꓟꓬꓹ ꓑ ꓙꓽ ꓔꓬ ꓠꓲꓹ ꓠꓴ ꓟ ꓫꓬꓹ ꓧꓪ ꓐꓴ꓿ ꓮꓸ ꓫꓵ ꓪꓴꓸ ꓠꓬ ꓐꓯ ꓠꓬ ꓠꓲꓸ ꓟꓲ ꓕꓲ ꓐꓱ ꓐꓱ ꓠꓽ ꓠꓲ ꓮ ꓡꓲ ꓔ ꓐꓯ ꓕꓽ ꓓꓳꓽ ꓫꓵꓽ ꓕꓲ ꓟ ꓑ ꓙꓽ ꓡꓰꓳ ꓐꓯ ꓕꓽ ꓠꓽ ꓠꓲ ꓟꓶ ꓥ꓿ ꓪꓴꓸ ꓗꓪ ꓬꓲ ꓙꓽ ꓘꓪ ꓟ ꓗꓪ ꓐꓳ ꓠꓷꓼ ꓓꓴ ꓟ ꓦ ꓑ ꓦ ꓕꓲ ꓫꓵꓽ ꓖꓳ ꓕꓲ ꓣꓳ ꓟ ꓕꓲ ꓫꓵꓽ ꓕꓲ ꓕꓲ ꓣꓳ ꓟ ꓕꓲ ꓫꓵꓽ ꓪꓴꓸ ꓡꓰ ꓐꓳ ꓚꓬꓹ ꓪ ꓫꓬꓼ ꓠꓯ ꓥꓳ ꓡꓰ꓿ ꓪꓴꓸ ꓟ ꓑꓶꓸ ꓓꓴ ꓐꓯ ꓠꓲꓹ ꓫꓵ ꓠꓴ ꓪꓽ ꓕꓲ ꓡꓰ ꓥꓳ꓿ ꓠꓴ ꓪꓽ ꓠꓽ ꓠꓲ ꓟꓴꓽ ꓗꓪ ꓗꓪ ꓟ ꓑ ꓫꓬꓼ ꓥ ꓠꓱ ꓗꓪ ꓐꓰ ꓡ ꓠꓹ ꓟ ꓚꓴꓸ ꓢꓲ ꓒꓽ ꓔꓯ ꓡꓳꓸ ꓠꓬꓹ ꓔꓬ ꓐꓯ꓿ ꓖꓳ ꓟ ꓑꓶꓸ ꓓꓴ ꓠꓲ ꓠꓲꓸ ꓟꓲ ꓑꓱꓼ ꓡ ꓔꓬ ꓟ ꓫꓵꓽ ꓪꓴ ꓠꓽ ꓠꓲ ꓟꓶ ꓥ꓿ ꓦ ꓑ ꓠꓽ ꓠꓲ ꓖꓶ ꓫꓵꓽ ꓮ ꓡꓲ ꓐꓯ ꓤ ꓠꓱ ꓕꓲ ꓟꓳꓻ ꓓꓴ ꓟ ꓧꓳꓽ ꓬꓰ ꓔꓬ ꓕꓽ ꓠꓽ ꓠꓲ ꓟꓴꓽ ꓗꓪ ꓗꓪ ꓛꓵꓽ ꓓꓯ ꓙꓳ ꓙꓳ ꓪꓴꓸ ꓗꓪ ꓬꓲ ꓐꓹ ꓠꓬꓹ ꓢꓴ ꓟꓳꓻ ꓢ ꓙꓳ ꓐꓯ ꓥꓳ ꓡꓰ꓿ ꓪꓴꓸ ꓔ ꓠꓲ ꓬꓲ ꓙꓽ ꓘꓪ ꓘꓳ ꓟꓯꓸ ꓟ ꓐꓳ ꓓꓴ ꓟ ꓠꓲ ꓠꓴ ꓠ ꓑ ꓟꓶ ꓥ꓿ ꓪꓴꓸ ꓟ ꓠꓽ ꓠꓲ ꓪꓴꓸ ꓡꓰ ꓟꓽ ꓥ ꓕꓯ ꓖꓯ ꓪꓴ-ꓢ ꓕꓳ ꓶ ꓗꓪ ꓠꓽ ꓪꓴꓸ ꓡꓰ ꓟꓽ ꓐꓯ ꓕꓯ ꓖꓯ ꓐꓰ ꓠꓲ ꓠꓴ ꓘꓪ ꓟꓯꓸ ꓖꓴ ꓟꓽ ꓛꓵˍ ꓠꓲ ꓠꓴ ꓟ ꓫꓬꓹ ꓧꓪ ꓐꓴ ꓡꓯꓸ ꓡꓯꓹ ꓕꓱ ꓡꓱ ꓐꓯ ꓠꓲꓹ ꓫꓵ ꓮꓸ ꓫꓵ ꓪꓴꓸ ꓠꓬ ꓐꓯ ꓠꓬ ꓣꓳ ꓠꓽ ꓠꓲ ꓖꓶ ꓫꓵ ꓡ ꓠꓹ ꓟ ꓚꓴꓸ ꓢꓲ ꓒꓽ ꓖꓳ ꓟ ꓔꓯ ꓡꓳꓸ ꓠꓬꓹ ꓔꓬ ꓫꓵꓽ ꓥ ꓟ ꓑꓶꓸ ꓓꓴ ꓠꓲ ꓮ ꓡꓲ ꓕꓲ ꓙꓵꓹ ꓗꓪ ꓮꓸ ꓫꓵ ꓒꓵꓽ ꓡ ꓡꓰ ꓣꓳ ꓐꓱ ꓶ ꓠꓽ ꓠꓲ ꓜꓽ ꓖꓶ ꓓꓴ ꓟ ꓡꓰ ꓥ꓿ ꓥꓳ ꓡꓰ ꓢꓴ ꓔꓯ ꓐꓯ ꓔꓳꓹ ꓠꓹ ꓟ ꓐꓱ ꓶ ꓣꓳ ꓮꓸ ꓫꓵ ꓡꓰ ꓬꓰ ꓟꓽ ꓛꓵˍ ꓐꓯ ꓥ꓿ ꓮ ꓡꓲ ꓟ ꓮ ꓡꓲ ꓐꓯ ꓡ ꓡꓰ ꓠꓲ ꓠꓴ ꓠꓲꓹ ꓟ ꓔꓯ ꓠꓴ ꓮ ꓡꓲ ꓢꓷꓸ ꓡ꓾ ꓠꓴ ꓜꓽ ꓖꓶ ꓠꓹ ꓟ ꓡꓰ ꓠꓴ ꓢꓷꓸ ꓡ ꓥ꓿ ꓠꓲꓸ ꓟꓲ ꓮꓽ ꓟꓬꓹ ꓘꓪ ꓗꓪ ꓣꓳ ꓒ ꓕꓲ ꓒ ꓠꓶꓽ ꓟ ꓗꓪ ꓢꓰꓼ ꓡꓯꓽ ꓘꓳˍ ꓟ ꓔꓳꓹ ꓜꓳꓽˍ ꓪꓴꓸ ꓕꓽ ꓠꓽ ꓠꓲ ꓮ ꓠꓯꓸ ꓢꓰꓼ ꓡꓯꓽ ꓘꓳ ꓠꓲ ꓫꓸ ꓙꓵ ꓠꓲ ꓫꓵ ꓡꓳꓹ ꓙꓳ ꓐꓳ ꓐꓯ ꓕꓽ ꓣꓳ ꓜꓽ ꓖꓶ ꓦ ꓠꓯꓸꓼ ꓗꓪ ꓜꓽ ꓖꓶ ꓠꓹ ꓟ ꓐꓱ ꓶ ꓮ ꓠꓯ ꓕꓱ ꓟ ꓠꓽ ꓠꓲ ꓦꓬꓼ ꓠꓬꓲ ꓐꓲ ꓡꓳꓹ ꓫꓵꓽ ꓢꓲ ꓥ꓿ ꓳꓸ ꓟ ꓑꓶꓸ ꓓꓴ ꓣꓳ ꓠꓽ ꓠꓲ ꓙꓽ ꓖꓶ ꓠ ꓔꓳꓸ ꓫꓬꓼ ꓡ ꓠꓹ ꓟ ꓚꓴꓸ ꓢꓲ ꓒꓽ ꓠꓱ ꓟ ꓔꓯ ꓡꓳꓸ ꓠꓬꓹ ꓔꓬ ꓟ ꓑꓶꓸ ꓓꓴ ꓣꓳ ꓗꓳ ꓓꓵꓽ ꓕꓱ ꓟ ꓔꓯ ꓜꓽ ꓖꓶ ꓠ ꓔ꓾ ꓣꓳ ꓦ ꓠꓲꓹ ꓕꓱ ꓟ ꓔꓯ ꓜꓽ ꓖꓶ ꓠ ꓔ ꓐꓯ ꓢꓲ ꓜꓽ ꓖꓶ ꓓꓴ ꓟ ꓡꓰ ꓔꓲ ꓥ꓿ ꓮ ꓕꓽ ꓠꓽ ꓠꓲ ꓬꓲꓻ ꓙꓬ ꓙꓵꓻ ꓠꓴ ꓖꓶ ꓐꓯ ꓖꓴ ꓟꓽ ꓓ ꓬꓲꓻ ꓙꓬ ꓟ ꓟꓶ ꓡ ꓕꓽ ꓠꓽ ꓠꓲ ꓠꓬꓲꓽ ꓚ ꓢ ꓚ ꓕꓽ ꓟꓶ ꓓꓯ ꓡ ꓖꓴ ꓳ ꓡꓰ ꓳ ꓟ ꓐꓯ ꓖꓶ ꓠꓲ ꓫꓸ ꓙꓵ ꓓꓴ ꓠꓽ ꓥ ꓐꓯ ꓟꓽ ꓘꓪ ꓟꓲ ꓠꓲꓸ ꓟꓲ ꓣꓳ ꓐꓴ ꓙꓲ-ꓢꓴ ꓢꓲ ꓤ ꓐꓴ ꓠꓽ ꓠꓲ ꓙꓲ-ꓢꓴ ꓔꓯ ꓡꓳꓸ ꓠꓬꓲ ꓫꓵꓽ ꓥ ꓟ ꓑꓶꓸ ꓓꓴ ꓙꓽ ꓫꓸ ꓓꓴ ꓟꓽ ꓙꓳ꓿ ꓮꓸ ꓫꓵ ꓪꓴꓸ ꓠꓬ ꓐꓯ ꓠꓬ ꓡ ꓠꓹ ꓟ ꓢꓲ ꓒꓽ ꓔꓯ ꓡꓳꓸ ꓠꓬꓹ ꓔꓬ ꓟ ꓑꓶꓸ ꓓꓴ ꓥ ꓕꓱ ꓡꓱ ꓐꓯ꓿ ꓖꓳ ꓟ ꓑꓶꓸ ꓓꓴ ꓡꓳꓸ ꓠꓬꓹ ꓔꓬ ꓟ ꓔꓯ ꓟꓳꓸ ꓐꓯ ꓕꓽ ꓠꓽ ꓠꓲ ꓟ-ꓕꓲ 24 ꓕꓱ 37 ꓝꓲ ꓐꓰ 42 ꓝꓲ ꓘꓪ ꓛꓲ ꓓꓵꓽ ꓙ ꓠꓬꓲ ꓕꓽ ꓠꓽ ꓠꓲ ꓠꓳ-ꓪ ꓦꓬꓼ ꓠꓬꓲ ꓗꓪ ꓮ ꓡꓲ ꓥ ꓠꓬ ꓡ ꓞꓳ ꓮ ꓐꓲ ꓦꓬꓼ ꓠꓬꓲ ꓗꓪ ꓥ ꓟꓲ ꓖꓳ ꓡꓱ ꓥ ꓡꓳ ꓕꓱ ꓡꓱ ꓐꓯ꓿ ꓳ ꓟ ꓑꓶꓸ ꓓꓴ ꓠꓲ ꓪꓴꓸ ꓕꓽ ꓟ ꓦꓬꓼ ꓠꓬꓲ ꓗꓪ ꓥ ꓟꓲ ꓠꓳ-ꓪ ꓦꓬꓼ ꓠꓬꓲ ꓗꓪ ꓥ ꓟꓲ ꓟꓽ ꓥ ꓜꓽ ꓖꓶ ꓠꓹ ꓟ ꓐꓱ ꓶ ꓣꓳ ꓠꓬ ꓮ ꓡꓲ ꓔ ꓐꓯ ꓕꓽ ꓡ ꓠꓹ ꓟ ꓔꓯ ꓡꓳꓸ ꓠꓬꓹ ꓔꓬ ꓟ ꓑꓶꓸ ꓓꓴ ꓠꓲ ꓐꓯ ꓟꓸ ꓖꓶ꓿ ꓮ ꓠꓹ ꓟꓵꓽ ꓟꓶ ꓡ ꓓꓴ ꓣꓳ ꓟꓽ ꓥ ꓐꓯ ꓠꓴ ꓪꓽ ꓙꓳ ꓡꓰ ꓙꓽ ꓖꓶ ꓙ ꓟ ꓙꓽ ꓖꓶ ꓙ ꓟ ꓡꓲ ꓡꓲ ꓡꓯ ꓫꓵ ꓟꓸ ꓖꓶ ꓖꓳ ꓡꓱ ꓥ ꓟꓲ ꓮ ꓡꓲ ꓬꓰ ꓐꓯ ꓕꓽ ꓖꓳ ꓕꓯ ꓟ ꓦꓬꓼ ꓠꓬꓲ ꓗꓪ ꓠꓽ ꓠꓲ ꓡꓳꓸ ꓠꓬꓹ ꓔꓬ ꓓꓴ ꓟ ꓮꓸ ꓫꓵ ꓪꓴꓸ ꓠꓬ ꓐꓯ ꓕꓽ ꓠꓽ ꓠꓲ ꓬꓲ ꓪꓽ ꓦꓬꓼ ꓠꓬꓲ ꓗꓪ ꓠꓽ ꓠꓲ ꓟꓶꓽ ꓦ ꓟꓽ ꓬꓯꓼ ꓫꓵꓽ ꓬꓲ ꓝꓲꓸ ꓥꓳ ꓫꓬꓼ ꓠꓯ꓿ ꓳ ꓟ ꓑꓶꓸ ꓓꓴ ꓠꓲ ꓟꓶꓽ ꓦ ꓦ ꓡꓳ ꓟꓽ ꓥ ꓐꓯ ꓐꓯ ꓕꓽ ꓠꓽ ꓠꓲ ꓮ ꓡꓲ ꓗ ꓬꓰ ꓐꓯ ꓕꓽ ꓬꓲ ꓪꓽ ꓐꓱ ꓶ ꓠꓽ ꓠꓲ ꓒꓱ ꓡ ꓟꓽ ꓓ ꓒꓱ ꓡ ꓟꓽ ꓓ ꓐꓯ ꓢꓲ ꓠꓲ ꓟꓽ ꓡꓳꓸ ꓓꓴ ꓟ ꓥ ꓪ꓿ ꓳ ꓟ ꓑꓶꓸ ꓓꓴ ꓠꓲ ꓟꓵꓽ ꓟꓶ ꓡ ꓟ ꓦꓬꓼ ꓠꓬꓲ ꓗꓪ ꓛꓲ ꓠꓽ ꓠꓲ ꓬꓲ ꓪꓽ ꓠꓳ-ꓪ ꓕꓲ ꓦꓲ ꓟ ꓦꓲ ꓡꓲ ꓗꓪ ꓓꓵꓽ ꓬꓰ ꓗꓪ ꓛꓲ ꓠꓽ ꓠꓲ ꓞꓳ ꓤ ꓙꓳ ꓟ ꓠꓽ ꓠꓲ ꓜꓽ ꓠꓬꓲ ꓓꓳ ꓠꓬꓲ ꓮꓸ ꓟꓲꓽ ꓩꓴ ꓠꓬꓲ ꓗꓹ ꓛꓲ ꓠꓲ ꓡꓰ ꓬꓰ ꓠꓬ ꓥ ꓕꓱ ꓡꓱ ꓐꓱ ꓫꓬ ꓠꓯ ꓟꓽ ꓥ꓿ ꓳ ꓟ ꓑꓶꓸ ꓓꓴ ꓠꓲ ꓟꓵꓽ ꓟꓶ ꓟꓵꓽ ꓟꓶ ꓡ ꓟ ꓦꓬꓼ ꓠꓬꓲ ꓗꓪ ꓛꓲ ꓡ ꓕꓽ ꓠꓽ ꓠꓲ ꓖꓼ ꓟꓽ ꓟꓶ ꓬꓳ꓿ ꓠꓴ ꓮꓽ ꓔꓳ ꓗ ꓬꓳ꓿ ꓖꓳ ꓡꓱ ꓗ ꓬꓳ ꓫꓬ ꓠꓯ ꓟꓽ ꓥ꓿ ꓖꓳ ꓟ ꓑꓶꓸ ꓓꓴ ꓠꓲ ꓮ ꓡꓲ ꓐꓯˍ ꓐꓯ ꓕꓽ ꓠꓽ ꓠꓲ ꓟ ꓕꓲ ꓕꓳ ꓶ ꓢꓳ ꓑ ꓣꓳ ꓵ ꓗꓪ ꓟ ꓘꓴ ꓠꓯꓸꓼ ꓗꓪ ꓠꓽ ꓠꓲ ꓖꓳ ꓕꓯ ꓞꓳ ꓑ ꓤ ꓠꓬꓲꓽ ꓣꓳ ꓦ ꓟꓲ ꓗꓪ ꓔꓬ ꓕꓯ ꓕꓲ ꓣꓳ ꓔꓯ ꓧꓳꓽ ꓔꓯ ꓙꓰ ꓝꓲ ꓕꓲ ꓣꓳ ꓡꓯ ꓗꓷ ꓔ ꓬꓰˍ ꓥꓳ ꓕꓱ ꓡꓱ ꓐꓯˍ꓿ ꓠꓲꓸ ꓟꓲ ꓠꓽ ꓠꓲ ꓮꓽ ꓢꓳ ꓑ ꓐꓯ ꓡꓰ ꓐꓯ ꓮꓽ ꓟꓲ ꓕꓽ ꓮꓽ ꓟꓲ ꓫꓵꓻ ꓟꓲ ꓕꓽ ꓒꓱꓼ ꓔꓬ ꓟ ꓫꓵꓽ ꓪꓴꓻ ꓖꓳ ꓟ ꓘꓴ ꓠꓯꓸꓼ ꓗꓪ ꓡꓳꓸ ꓠꓬꓲ ꓕꓽ ꓠꓽ ꓠꓲ ꓟꓽ ꓥ꓿ ꓧꓳꓸ ꓛꓬ ꓡꓯꓼ ꓟ ꓠꓬꓲꓽ ꓣꓳ ꓜꓶꓽ ꓠꓬ ꓡꓰ ꓕꓲ ꓣꓳ ꓟ ꓔꓯ ꓗꓪ ꓛꓬ ꓩꓴ ꓢꓲ ꓕꓲ ꓣꓳ ꓔꓯ ꓔꓯꓹ ꓬꓰ ꓓꓴ ꓣꓳ ꓟꓳˍ ꓓꓵ ꓙ ꓟꓬꓽ ꓓꓴ ꓟꓽ ꓥ ꓠꓲ ꓠꓴ ꓟ ꓫꓵꓽ ꓧꓪ ꓐꓴ꓿ ꓠꓲꓸ ꓟꓲ ꓪꓴ-ꓢ ꓐꓯ ꓘꓶꓽ ꓗꓪ ꓣꓳ ꓐꓴ ꓔꓯ ꓟꓸ ꓖꓶ ꓔ꓿ ꓞꓳ ꓑ ꓤ ꓠꓬꓲꓽ ꓣꓳ ꓡꓰ ꓕꓲ ꓡꓬ ꓦ ꓟꓲ ꓗꓪ ꓔꓬ ꓕꓽ ꓕꓲ ꓣꓳ ꓔꓯ ꓛꓵꓽ ꓓꓯ ꓬꓰ ꓕꓲ ꓣꓳ ꓡꓯ ꓗꓷ ꓔ ꓬꓰ ꓙꓳ꓿ ꓖꓳ ꓟ ꓑꓳꓸ ꓓꓴ ꓣꓳ ꓡꓳꓸ ꓠꓬꓹ ꓔꓬ ꓟ ꓠꓽ ꓠꓲ ꓛꓵꓽ ꓓꓯ ꓙꓰˍ ꓟ ꓖꓳ ꓟ ꓡꓰ ꓥ ꓠꓲ ꓠꓴ ꓟ ꓫꓬꓹ ꓧꓪ ꓐꓴ꓿ ꓣꓳ ꓐꓴ ꓢꓴ ꓔꓯ ꓐꓯ ꓠꓽ ꓟ ꓐꓱ ꓶ ꓮꓸ ꓫꓵ ꓡꓰ ꓙꓳ ꓪ ꓟꓽ ꓙꓳ꓿ ꓥ ꓠꓽ ꓠꓲ ꓟꓽ ꓐꓯ ꓠꓲ ꓠꓴ ꓟ ꓫꓬꓹ ꓧꓪ ꓐꓴ꓿ ꓖꓳ ꓟ ꓑꓳꓸ ꓓꓴ ꓠꓲ ꓠꓴ ꓥꓪ ꓠꓲꓹ ꓟ ꓕꓱ ꓟ ꓔꓯ ꓜꓽ ꓖꓶ ꓢꓲ ꓥꓪ ꓔꓯ ꓮ ꓕꓯ ꓕꓲ ꓑ ꓟ ꓛꓵꓽ ꓓꓯ ꓙꓰˍ ꓥ ꓢꓲ ꓮ ꓕꓯ ꓕꓲ ꓑ ꓟ ꓥꓪ ꓔꓯ ꓧꓳꓽ ꓔꓯꓹ ꓙꓰ ꓡ ꓥ ꓢꓲ ꓐꓯˍ ꓟ ꓔꓯ ꓓꓵꓽ ꓙꓽ ꓠꓬꓲ ꓓꓴˍ ꓡꓰ ꓔꓲ ꓥ꓿ ꓤ ꓟꓶ ꓤ ꓠꓬꓲ ꓣꓳ ꓠꓽ ꓠꓲ ꓡꓳ ꓙꓳ ꓖꓳ ꓔꓯ ꓡꓰ ꓕꓲ ꓣꓳ ꓟ ꓔꓯ ꓛꓬ ꓦꓲ ꓢꓲ ꓕꓲ ꓣꓳ ꓟ ꓔꓯ ꓧꓳꓽ ꓔꓯꓹ ꓙꓰˍ ꓙꓳ ꓠꓲ ꓠꓴ ꓟ ꓫꓬꓹ ꓧꓪ ꓐꓴ꓿ ꓖꓳ ꓟ ꓡꓰ ꓐꓰ ꓕꓲ ꓡꓬ ꓠꓲ ꓣꓳ ꓟꓳꓻ ꓓꓴ ꓟ ꓫꓸ ꓐꓱ ꓖꓳ ꓟ ꓘꓴ ꓠꓯꓸ ꓪ ꓥ ꓛꓳꓽ ꓠꓬꓲ ꓕꓽ ꓠꓽ ꓠꓲ ꓟꓶ ꓥ꓿ ꓮꓽ ꓘꓶꓸ ꓛꓳꓽ ꓕꓱ ꓡꓱ ꓛꓳꓽ ꓠꓬꓲ ꓕꓽ ꓠꓽ ꓠꓲ ꓥ ꓐꓱ ꓶ ꓠꓽ ꓠꓲ ꓮꓽ ꓘꓶꓸ ꓮꓽ ꓠꓲ ꓟ ꓠꓯꓸ ꓪ ꓧꓪꓸ ꓛꓲ ꓓꓴ ꓙꓳ꓿ ꓮꓽ ꓧꓪꓹ ꓕꓯ ꓥꓪ ꓤ ꓥꓪ ꓔꓯ ꓠꓽ ꓠꓲ ꓧꓳꓽ ꓬꓰ ꓡ ꓢꓲ ꓥꓪ ꓤ ꓠꓱ ꓔꓯ ꓥꓪ ꓤ ꓠꓱ ꓛꓬ ꓦꓲ ꓥꓳ ꓐꓯ ꓮ ꓡꓲ ꓬꓰ ꓢꓲ ꓐꓯ ꓠꓴ ꓪ ꓔꓯ ꓥ ꓘꓶꓸ ꓓꓵꓽ ꓤ ꓫꓸ ꓬꓰ꓿ ꓳ ꓟ ꓑꓶꓸ ꓓꓴ ꓠꓲ ꓫꓸ ꓐꓱ ꓳ ꓟ ꓔꓯ ꓒ ꓟꓳ ꓬꓰ ꓟꓶ ꓕꓱ ꓥꓪ ꓠꓽ ꓠꓲ ꓤ ꓠꓱ ꓕꓲ ꓣꓳ ꓡꓰ ꓕꓲ ꓣꓳ ꓔꓯ ꓥ ꓗꓷ ꓩꓴ ꓢꓲ ꓕꓱ ꓟ ꓔꓯ ꓛꓳ꓿ ꓥ ꓬꓳ-ꓠ ꓤ ꓤ ꓔꓯ ꓡꓰ ꓡꓳ ꓐꓯ ꓥꓳ꓿ ꓬꓳ-ꓠ ꓕꓱ ꓕꓱ ꓗꓪ ꓛꓳ꓿ ꓠꓴ ꓙꓲ ꓙꓲ ꓟꓽ ꓬꓰ ꓥꓳ ꓐꓯ ꓠꓽ ꓠꓲ ꓠꓴ ꓗꓸ ꓠꓯꓸ ꓢ ꓞꓰꓻ ꓦꓲ ꓡ ꓥ꓿ ꓮꓸ ꓬꓯꓼ ꓐꓴ ꓠꓽ ꓓꓯ ꓓꓴ ꓬꓳ ꓟ ꓕꓱ ꓡꓱ ꓐꓯ ꓖꓴ꓿ ꓪꓴꓸ ꓕꓽ ꓠꓽ ꓠꓲ ꓬꓲ ꓠꓽ ꓡꓰ ꓐꓯ ꓐꓯ ꓕꓽ ꓮꓽ ꓠꓯ ꓥ ꓠꓲ ꓠꓯ ꓒꓳꓹ ꓟꓶ ꓔꓯ ꓐꓯ ꓗꓷ ꓓꓴ ꓠꓽ ꓥ ꓥꓳ ꓬꓳ ꓟ ꓘꓳ ꓕꓳ ꓥ ꓠꓽ ꓮꓽ ꓘꓶꓸ ꓥꓳ ꓬꓲ ꓐꓴ ꓟ ꓕꓲ ꓕꓲ ꓘꓶꓽ ꓟ ꓐꓯ ꓠꓹ ꓟ ꓔ ꓐꓴ ꓟ ꓥ ꓮꓽ ꓑ ꓥ ꓟꓽ ꓓꓯ ꓪ ꓡ ꓥꓪ ꓬꓹ ꓕꓲ ꓐꓯ ꓬꓰ꓿ ꓠꓲꓹ ꓠꓴ ꓟ ꓫꓬꓹ ꓧꓪ ꓐꓴ ꓕꓲ ꓥꓳ꓿ ꓠꓲꓸ ꓟꓲ ꓣꓳ ꓐꓴ ꓡꓳꓸ ꓠꓬꓹ ꓔꓬ ꓓꓴ ꓟ ꓠꓽ ꓠꓲ ꓛꓵꓽ ꓓꓯ ꓙꓰˍ ꓟ ꓕꓱ ꓟ ꓔꓯ ꓡꓳꓸ ꓠꓬꓹ ꓔꓬ ꓫꓵꓽ ꓥ꓿ ꓳ ꓟ ꓑꓶꓸ ꓓꓴ ꓠꓲ ꓥ ꓡ ꓠꓲ ꓟꓽ ꓙꓬ ꓫꓸ ꓠꓬ ꓮ ꓕꓽ ꓕꓲ ꓖꓪ ꓬꓲ ꓒꓽ ꓬꓲ ꓟ ꓟ ꓕꓲ ꓪꓰ ꓤ ꓛꓳꓽ ꓗꓹ ꓠꓬ ꓠꓲ ꓬꓲ ꓕꓽ ꓬꓲ ꓤ ꓠꓴ ꓟ ꓔꓯ ꓕꓲ ꓑꓹ ꓤ ꓖꓳ ꓗꓪ ꓫꓵꓸ ꓖꓶ ꓕꓽ ꓟꓬꓽ ꓐꓰ ꓟꓶꓽ ꓬꓰ ꓠꓴ ꓔꓯ ꓛꓳꓽ ꓕꓽ ꓖꓶ꓿ ꓮ ꓬꓲ ꓤ ꓠꓴ ꓤ ꓟ ꓧꓶꓸ ꓕꓯ ꓖꓰ ꓢꓲ ꓥ ꓘꓳꓽ ꓠ ꓔꓲ ꓜꓰꓻ ꓦꓲ ꓡ ꓥ ꓢꓶ ꓥ ꓘꓶꓸ ꓥꓪ ꓫꓬꓹ ꓦꓵ ꓠ ꓔꓳꓸ ꓫꓵꓽ ꓮꓽ ꓟꓬꓸ ꓙꓳˍ ꓢꓲꓽ ꓐꓷ ꓐꓰ ꓠꓲ ꓥ ꓡꓲ ꓡꓲ ꓥ ꓠꓽ ꓠꓲ ꓢꓴ ꓔꓯ ꓐꓯ ꓓꓴ ꓫꓵꓸ ꓟꓽ ꓙꓳ ꓥ ꓔꓲ ꓥ ꓓꓵꓽ ꓙꓽ ꓠꓬꓲ ꓢꓲ ꓠꓲ ꓥ ꓤ ꓠꓱ ꓔꓯ ꓧꓶꓸ ꓙꓬ ꓟꓸ ꓑꓱ ꓮ ꓕꓽ ꓥ ꓗꓳ ꓓꓱꓽ ꓥ ꓡꓯꓼ ꓫꓵ ꓫꓬꓹ ꓑꓱ ꓕꓱ ꓡꓱ ꓬꓰ ꓠꓬ ꓳ ꓟ ꓔꓯ ꓟꓳꓻ ꓗꓪ ꓚꓳ ꓠꓽ ꓠꓲ ꓳ ꓟ ꓑꓶꓸ ꓓꓴ ꓠꓲ ꓠꓲꓹ ꓟ ꓗꓪ ꓖꓶ ꓡꓯꓼ ꓡꓯꓼ ꓬꓲ ꓔꓲ ꓬꓲ ꓕꓲ ꓫꓵꓽ ꓗꓹ ꓛꓲ ꓡꓰ ꓔ ꓐꓯ ꓕꓽ ꓠꓲ ꓠꓴ ꓥ꓿ ꓢꓴ ꓛꓵꓽ ꓓꓯ ꓣꓳ ꓙꓳ ꓐꓯ ꓕꓽ ꓮꓽ ꓠꓯ ꓥ ꓔꓯ ꓛꓵꓽ ꓓꓯ ꓠꓹ ꓟ ꓐꓱ ꓮ ꓡꓲ ꓕꓲ ꓑꓹ ꓟ ꓛꓲ ꓡ ꓥ ꓢꓶ ꓐꓯ ꓓꓴ ꓟ ꓔꓯ ꓕꓱ ꓡꓱ ꓓꓵꓽ ꓙ ꓖꓪ ꓠꓬꓲ ꓢꓲ ꓠꓲ ꓥ ꓡꓳꓸ ꓠꓬꓹ ꓔꓬ ꓓꓴ ꓟ ꓠꓽ ꓠꓲ ꓠꓯꓸ ꓟꓯꓸ ꓦꓲ ꓕꓱ ꓟ ꓗꓪ ꓟꓽ ꓥ ꓐꓷ ꓥ ꓡꓳꓸ ꓠꓬꓹ ꓔꓬ ꓟ ꓠꓽ ꓠꓲ ꓟꓴꓽ ꓗꓪ ꓗꓪ ꓟꓽ ꓔꓯ ꓥ ꓟ ꓑꓶꓸ ꓓꓴ ꓠꓲ ꓟꓴꓽ ꓗꓪ ꓑ ꓫꓬꓼ ꓥ ꓟ ꓑꓶꓸ ꓓꓴ ꓠꓱ ꓗꓪ ꓐꓰ ꓡ ꓠꓹ ꓟ ꓚꓴꓸ ꓢꓲ ꓒꓽ ꓡꓯ ꓡꓳꓸ ꓔꓬ ꓟ ꓑꓶꓸ ꓓꓴ ꓥꓪ ꓡꓳꓸ ꓠꓬꓹ ꓔꓬ ꓟ ꓕꓱ ꓟ ꓘꓴꓽ ꓠꓯꓸꓼ ꓗꓪ ꓥꓪ ꓢꓲ ꓗꓸ ꓠꓯꓸ ꓢ ꓞꓰꓻ ꓡ ꓥ ꓢꓶ ꓐꓯ ꓟ ꓔꓯ ꓥ ꓔꓲ ꓖꓴ ꓔꓲ ꓡꓰ ꓔꓲ ꓖꓴ ꓔꓲ ꓡꓰ ꓡꓯꓼ ꓫꓵ ꓓꓵꓽ ꓙ ꓠꓬꓲ ꓔꓬ꓿ ꓪꓴꓸ ꓔ ꓠꓽ ꓠꓲ ꓟ ꓕꓲ ꓞꓳ ꓘꓴꓽ ꓠꓯꓸꓼ ꓗꓪ ꓐꓯ ꓠꓴ ꓔꓯ ꓠꓽ ꓠꓲ ꓤ ꓑꓸ ꓤ ꓠꓬꓲ ꓣꓳ ꓠꓬꓹ ꓡꓰ ꓠꓲ ꓕꓲ ꓣꓳ ꓟ ꓔꓯ ꓛꓵꓽ ꓔꓯ ꓬꓰ ꓕꓲ ꓣꓳ ꓟ ꓔꓯ ꓛꓬ ꓬꓲ ꓔ꓿ ꓡꓳ ꓙꓲ ꓖꓴ ꓠꓬꓹ ꓡꓰ ꓕꓲ ꓣꓳ ꓟ ꓔꓯ ꓛꓬ ꓬꓲ ꓕꓲ ꓣꓳ ꓟ ꓔꓯ ꓛꓵꓽ ꓔꓯ ꓙꓰ ꓐꓯ ꓠꓴ ꓟ ꓔꓯ ꓓꓵꓽ ꓙ ꓠꓬꓲ ꓕꓽ ꓠꓽ ꓠꓲ ꓮ ꓡꓲ ꓐꓯ ꓡꓰ ꓠꓲ ꓧꓪꓸ ꓛꓲ ꓠꓹ ꓟ ꓦꓬꓼ ꓠꓬꓲ ꓕꓱ ꓕꓲ ꓠꓬꓲ ꓟ ꓥꓳ ꓟ ꓐꓯ ꓓꓴ ꓟ ꓔꓯ ꓡꓯꓼ ꓫꓵ ꓖꓳ ꓡꓱ ꓔꓲ ꓢꓯꓼ ꓓꓵꓽ ꓙ ꓛꓲ ꓡ ꓥ꓿ ꓖꓳ ꓟ ꓑꓶꓸ ꓓꓴ ꓠꓲ ꓖꓳ ꓟ ꓑꓶꓸ ꓓꓴ ꓖꓳ ꓡꓱ ꓠꓬꓲ ꓡꓯꓼ ꓧꓪꓸ ꓛꓲ ꓔꓬ ꓮ ꓡꓲꓳ ꓐꓯ ꓠꓬ ꓠꓴ ꓪꓽ ꓢꓲ ꓒꓽ ꓮ ꓡꓲ ꓕꓲ ꓙꓵꓽ ꓗꓪ ꓡꓻ ꓟ ꓠꓴ ꓪꓽ ꓟꓽ ꓢꓷ ꓐꓯ ꓠꓲ ꓟ ꓕꓲ ꓕꓳ ꓶ 24 ꓕꓱ 42 ꓝꓲ ꓘꓴ ꓠꓯꓸꓼ ꓗꓪ ꓟꓸ ꓖꓶˍ ꓡꓳ꓿ ꓖꓳ ꓟ ꓑꓶꓸ ꓓꓴ ꓠꓲ ꓣꓳ ꓡꓳꓸ ꓠꓬꓹ ꓔꓬ ꓟ ꓠꓬ ꓬꓰ-ꓢꓴ ꓙꓲ-ꓢꓴ ꓡꓻ ꓟ ꓖꓳ ꓟ ꓔꓯ ꓥ ꓟ ꓑꓶꓸ ꓓꓴ ꓕꓽ ꓓꓵꓽ ꓙ ꓪꓴꓽ ꓧꓶ ꓡꓰ ꓝꓲ ꓕꓲ ꓕꓲ-ꓢ-ꓡꓳ-ꓠꓲ-ꓬ 5 ꓕꓱ 2 ꓝꓲ ꓗꓪ ꓡꓰ ꓐꓯ ꓠꓬ ꓮ ꓡꓲꓳ ꓐꓯ ꓠꓬ ꓢꓲ ꓒꓽ ꓛꓲ ꓡ ꓟ ꓠꓬ ꓢ ꓘꓪ ꓞꓳ ꓘꓴꓽ ꓡ ꓟ ꓡꓰ ꓐꓰ ꓡ ꓟ ꓠꓴ ꓪꓽ ꓢꓷˍ ꓡꓳ ꓕꓱ ꓡꓱ ꓐꓯˍ꓿ ꓚ ꓚ ꓔꓲ ꓢꓲ ꓒꓽ ꓬꓰ-ꓢꓴ ꓙꓲ-ꓢꓴ ꓠꓲ ꓡ ꓓꓴ ꓥꓳ ꓟ ꓠꓲ ꓠꓴ ꓟ ꓫꓬꓹ ꓧꓪ ꓐꓴ ꓮ ꓕꓯ ꓕꓲ ꓑ ꓡ ꓐꓯ ꓓꓳ ꓣꓳ ꓟꓽ ꓢꓷ ꓡ ꓟ ꓠꓯꓼ ꓥ ꓟꓳ ꓡꓳ ꓥ ꓟꓶ ꓘꓶ ꓥ ꓮ ꓕꓯ ꓕꓲ ꓙꓵꓽ ꓗꓪ ꓡ ꓡꓲ ꓡ ꓠꓴ ꓐꓱ ꓶ ꓠꓽ ꓠꓲ ꓠꓴ ꓡꓳꓸ ꓠꓬꓹ ꓔꓬ ꓟ ꓔꓯ ꓖꓼ ꓙꓰ ꓟꓶ ꓠꓹ ꓟ ꓐꓱ ꓶ ꓮ ꓕꓯ ꓥ ꓟꓲ ꓧꓪꓸ ꓛꓲ ꓔꓬ ꓙꓲ ꓙꓳˍ ꓥ ꓐꓯ ꓢꓯꓼ ꓖꓶ ꓠꓲꓹ ꓫꓵˍ ꓥ꓿ ꓟ-ꓕꓲ 24 ꓕꓱ 36 ꓝꓲ ꓗꓪ ꓐꓯ ꓕꓽ ꓠꓽ ꓠꓲ ꓖꓳ ꓕꓲ ꓙꓵꓹ ꓠꓽ ꓠꓲ ꓮꓽ ꓟ ꓡꓰ ꓟꓽ ꓢꓷ ꓙꓳ ꓐꓳ ꓟꓴꓽ ꓗꓪ ꓗꓪ ꓟ ꓝꓲ ꓓꓴ ꓐꓴ ꓡꓰ ꓟꓽ ꓢꓷ ꓟ ꓮ ꓐꓲˍ ꓟꓲ ꓟꓽ ꓢꓷ ꓟ ꓮꓽ ꓐ ꓡꓰ ꓢꓷˍ ꓡꓳ꓿ ꓠꓲꓹ ꓘꓪ ꓫꓵˍ ꓠꓲ ꓠꓴ ꓟ ꓫꓬꓹ ꓧꓪ ꓐꓴ ꓖꓳ ꓟ ꓑꓶꓸ ꓓꓴ ꓠꓲꓸ ꓟꓲ ꓣꓳ ꓟꓽ ꓢꓷꓸ ꓟ ꓔꓯ ꓟꓽ ꓢꓷꓸ ꓟ ꓔꓯ ꓥꓳ ꓡꓳꓸ ꓔꓬ ꓟ ꓑꓶꓸ ꓓꓴ ꓠꓲ ꓠꓴ ꓥꓳ ꓡꓳꓸ ꓟ ꓘꓴ ꓠꓯꓸꓼ ꓗꓪ ꓧꓪꓸ ꓛꓲ ꓛꓲ ꓔꓬ ꓠ ꓔ꓿ ꓠꓴ ꓢꓴ ꓔꓯ ꓕꓲ ꓘꓶꓽ ꓐꓯ ꓢꓲ ꓢꓴ ꓠꓲꓹ ꓟ ꓟꓽ ꓢ ꓬꓰ ꓕꓽ ꓮ ꓡꓲ ꓔ ꓟꓽ ꓥ꓿ ꓖꓳ ꓟ ꓑꓶꓸ ꓓꓴ ꓠꓲ ꓣꓳ ꓢꓴ ꓔꓯ ꓐꓯ ꓠꓹ ꓟ ꓐꓱ ꓶ ꓮꓸ ꓫꓵ ꓡꓰ ꓕꓽ ꓐꓯ ꓧꓳ ꓡꓯ ꓠꓲ ꓠꓴ ꓟ ꓫꓬꓹ ꓧꓪ ꓐꓴ꓿ ꓮꓸ ꓫꓵ ꓛꓱꓼ ꓡ ꓡꓰ ꓛꓱꓼ ꓡ ꓣꓳ ꓠꓽ ꓠꓲ ꓥꓳ ꓡꓳꓸ ꓔꓬ ꓟ ꓣꓳ ꓠꓽ ꓠꓲ ꓟꓴꓽ ꓗꓪ ꓗꓪ ꓑ ꓫꓬꓼ ꓥ ꓟ ꓑꓶꓸ ꓓꓴ ꓠꓲ ꓠꓱ ꓗꓪ ꓟ ꓔꓯ ꓡꓰ ꓥꓳ ꓡꓳꓸ ꓢꓲ ꓡꓯꓼ ꓫꓵ ꓙꓰ ꓡꓯ ꓕꓲ ꓕꓲ-ꓢ-ꓡꓳ-ꓠꓲ-ꓬ 5 ꓕꓱ 6 ꓝꓲ ꓗꓪ ꓮ ꓡꓲ ꓐꓯ ꓐꓯ ꓠꓬ ꓖꓳ ꓡꓱ ꓠꓬꓲ ꓠꓱꓸ ꓐꓯꓼ ꓢꓴ ꓮ ꓡꓲ ꓐꓰ ꓟꓽ ꓬꓰ ꓟꓶ ꓟꓶ ꓧꓪꓸ ꓛꓲ ꓐꓰ ꓔꓬ ꓢꓲ ꓞꓳ ꓢꓲꓽ ꓬꓰ ꓟ ꓕꓱ ꓡꓱ ꓐꓯ꓿ ꓠꓲꓸ ꓟꓲ ꓞꓳ ꓢꓲꓽ ꓞꓳ ꓢꓲꓽ ꓬꓰ ꓠꓹ ꓟ ꓡꓲ ꓡꓲ ꓡꓯꓼ ꓫꓵ ꓣꓳ ꓐꓳ ꓔꓯ ꓟꓸ ꓖꓶ ꓟ ꓕꓱ ꓟ ꓘꓴ ꓠꓯꓸꓼ ꓗꓪ ꓮ ꓠꓯ ꓞꓳ ꓢꓲꓽ ꓬꓰ ꓠꓹ ꓟ ꓐꓱ ꓥꓪ ꓮꓸ ꓫꓵ ꓕꓲ ꓫꓵ ꓬꓰ ꓠ ꓔ ꓥ꓿ ꓠꓲꓸ ꓟꓲ ꓮꓽ ꓟꓬꓹ ꓧꓪ ꓗꓪ ꓣꓳ ꓓꓵꓽ ꓙ ꓠꓬꓲ ꓡꓯ ꓟ ꓟꓽ ꓬꓰ ꓟꓶ ꓟꓶ ꓐꓯ ꓧꓪꓸ ꓛꓲ ꓧꓪꓸ ꓟꓽ ꓛꓲ ꓟꓽ ꓓ ꓓꓻ ꓡꓰ ꓣꓳ ꓐꓴ ꓮ ꓡꓲ ꓕꓲ ꓙꓵꓹ ꓗꓪ ꓢꓲ ꓒꓽ ꓡ ꓟꓲ ꓥꓪ ꓠꓬ ꓞꓼ ꓜꓽ ꓖꓶ ꓓꓳ ꓡꓳ꓿ ꓥꓪ ꓡꓳꓸ ꓠꓬꓹ ꓔꓬ ꓟ ꓔꓯ ꓠꓲꓹ ꓘꓪ ꓫꓵ ꓢꓲ ꓥꓪ ꓙꓰ ꓠꓹ ꓟ ꓐꓱ ꓶ ꓡꓰ ꓥ ꓡꓳ ꓐꓯ ꓠꓴ ꓟ ꓔꓯ ꓓꓵꓽ ꓙꓽ ꓧꓪꓸ ꓛꓲ ꓕꓽ ꓠꓽ ꓠꓲ ꓪ ꓜꓲ ꓟꓬꓽ ꓠꓬꓲ ꓙꓲˍ ꓡꓳ꓿ ꓕꓲ ꓕꓲ-ꓢ-ꓡꓳ-ꓠꓲ-ꓬ 4 ꓕꓱ 18 ꓝꓲꓸ ꓗꓪ ꓠꓽ ꓠꓲ ꓮ ꓡꓲ ꓐꓯˍ ꓐꓯ ꓕꓽ ꓖꓳ ꓡꓱ ꓠꓬꓲ ꓠꓴ ꓪꓽ ꓕꓲ ꓣꓳ ꓞꓳ ꓕꓲ ꓣꓳ ꓐꓯ ꓘꓶ ꓕꓱ ꓟ ꓡꓰ ꓠꓲꓹ ꓟ ꓗꓴ ꓖꓶ ꓡꓯ ꓘꓳ ꓟꓽ ꓥ ꓕꓲ ꓐꓯˍ ꓮ ꓡꓲ ꓐꓯ ꓡꓰ ꓣꓳ ꓡꓳꓸ ꓠꓬꓹ ꓔꓬ ꓟ ꓬꓰ-ꓢꓴ ꓙꓲ-ꓢꓴ ꓠꓽ ꓠꓲ ꓡ ꓓꓴ ꓥꓳ ꓟ꓿ ꓳ ꓟ ꓑꓶꓸ ꓓꓴ ꓠꓲ ꓮ ꓟꓬ ꓘꓶ ꓛꓲ ꓣꓳ ꓟꓲ ꓠꓯ ꓕꓱ ꓟ ꓗꓪ ꓫꓸ ꓓꓴ ꓔꓳꓹ ꓜꓳꓽˍ ꓟꓲ ꓣꓳ ꓶꓻ ꓡꓲꓽˍ ꓟ ꓔꓳꓹ ꓜꓳꓽˍ ꓟꓲ ꓮ ꓡꓲ ꓔ ꓐꓯ ꓕꓽ ꓕꓲ ꓠꓬꓲ ꓠꓽ ꓠꓲ ꓣꓳ ꓔꓯ ꓧꓳꓽ ꓡ ꓠꓹ ꓟ ꓣꓳ ꓠꓽ ꓠꓲ ꓟꓴꓽ ꓗꓪ ꓗꓪ ꓟ ꓑ ꓫꓬꓼ ꓥ ꓟ ꓑꓶꓸ ꓓꓴ ꓣꓳ ꓐꓴ ꓔꓯ ꓧꓳꓽ ꓡ ꓥꓳ꓿ ꓖꓳ ꓕꓯ ꓣꓳ ꓐꓴ ꓬꓲˍ ꓐꓰ ꓕꓲ ꓡꓬ ꓔꓬ ꓟꓶ ꓠꓹ ꓟ ꓐꓱ ꓶ ꓑꓳꓸ ꓑꓳꓸ ꓞ ꓑꓳꓸ ꓢꓯꓼ ꓖꓶ ꓡꓯꓽ ꓘꓳˍ ꓟ ꓠꓲꓹ ꓗꓴ ꓖꓶ ꓡꓯꓽ ꓘꓳˍ ꓟ ꓬꓰ ꓠ ꓔ ꓐꓷ꓿ ꓮ-ꓐ-ꓡ-ꓦ ꓤꓶꓻ ꓦꓬꓼ ꓠꓬꓲ ꓔꓯ ꓓꓵꓽ ꓙ ꓠꓬꓲ ꓕꓽ ꓬꓲ ꓠꓬ ꓮ ꓡꓲ ꓐꓯˍ ꓐꓯ ꓕꓽ ꓮꓽ ꓘꓶꓸ ꓙꓲˍ ꓟ ꓘꓶꓹ ꓠꓽ ꓟꓵꓽ ꓗꓪ ꓔꓬ ꓪˍ ꓟꓲ ꓥꓪ ꓠꓽ ꓠꓲ ꓠꓱ ꓗꓪ ꓡ ꓠꓹ ꓟ ꓡꓳ ꓒꓱ ꓖꓳ ꓟ ꓔꓯ ꓥꓳ ꓡꓳꓸ ꓔꓬ ꓡꓳ꓿ ꓡꓳꓸ ꓠꓬꓹ ꓔꓬ ꓟ ꓑꓶꓸ ꓓꓴ ꓥꓪ ꓮꓽ ꓘꓶꓸ ꓗꓹ ꓛꓲˍ ꓕꓲ ꓐꓯˍ ꓳ ꓟ ꓑꓶꓸ ꓓꓴ ꓟꓲ ꓠꓯ ꓗꓪ ꓟ ꓗꓹ ꓛꓲ ꓓꓴ ꓠꓽ ꓠꓲ ꓕꓲ ꓑꓹ ꓤ ꓡꓰ ꓥ ꓟ ꓑꓶꓸ ꓓꓴ ꓠꓲ ꓟꓴꓽ ꓗꓪ ꓗꓪ ꓐꓹ ꓐ ꓡꓰ ꓣꓳ ꓐꓴ ꓐꓱ ꓶ ꓜꓽ ꓖꓶ ꓖꓶ ꓔ ꓟ ꓖꓳ ꓟ ꓠꓽ ꓠꓲ ꓮꓸ ꓓꓲꓽ ꓗꓹ ꓛꓲˍ ꓟ ꓥ ꓐꓯ ꓢꓲ ꓢꓲꓼ ꓙꓬ ꓢꓲ ꓥꓳ ꓡꓳꓸ ꓔꓬ ꓡꓳ ꓕꓱ ꓡꓱ ꓐꓯˍ꓿ ꓳ ꓟ ꓑꓶꓸ ꓓꓴ ꓣꓳ ꓐꓴ ꓕꓲ ꓣꓳ ꓡꓰ ꓕꓲ ꓣꓳ ꓥ ꓟꓲ ꓠꓲꓸ ꓟꓲ ꓥꓳ ꓡꓳꓸ ꓔꓬ ꓠꓹ ꓟ ꓐꓱ ꓶ ꓠꓬ ꓖꓳ ꓟ ꓔꓯ ꓥ ꓡꓳ꓿ ꓖꓳ ꓟ ꓑꓶꓸ ꓓꓴ ꓠꓲ ꓢꓴ ꓠꓲ ꓦꓯꓼ ꓐꓯ ꓕꓽ ꓦꓯꓼ ꓕꓽ ꓔ ꓐꓯ꓾ ꓢꓴ ꓠꓲ ꓖꓲ ꓡꓯꓼ ꓐꓯ ꓕꓽ ꓠꓽ ꓠꓲ ꓟꓽ ꓓꓵꓽ ꓙ ꓟꓬ ꓟꓬ ꓟꓽ ꓓꓵꓽ ꓙ ꓠꓬꓲꓸ ꓠꓬꓲ ꓟꓶ ꓥ ꓖꓲ ꓠ ꓔ ꓠꓴ ꓗꓪ ꓕꓳ ꓕꓳ ꓡꓰ ꓕꓽ ꓖꓲ ꓮꓸ ꓫꓵ ꓪꓴꓸ ꓠꓬ ꓐꓯ ꓠꓬ ꓪꓴ-ꓢ ꓐꓯ ꓘꓶ ꓔꓯ ꓡꓯꓼ ꓫꓵ ꓔꓯ ꓠꓬꓲ ꓢꓲ ꓠꓲ ꓖꓲ ꓠ ꓔ ꓠꓴ ꓗꓪ ꓖꓲ꓾ ꓖꓲ ꓠ ꓟꓽ ꓔ ꓠꓴ ꓗꓪ ꓕꓽ ꓖꓲ ꓣꓳ ꓐꓴ ꓠꓽ ꓠꓲ ꓪꓴꓸ ꓡꓰ ꓬꓰ ꓠ ꓔꓳꓸ ꓫꓵꓽ ꓥ꓿ ꓳ ꓟ ꓑꓶꓸ ꓓꓴ ꓠꓲ ꓣꓳ ꓥꓳ ꓡꓳꓸ ꓔꓬ ꓟ ꓕꓱ ꓟ ꓠꓽ ꓠꓲ ꓮꓸ ꓫꓵ ꓟꓽ ꓕꓲ ꓟ ꓔꓯ ꓥꓳ ꓡꓳꓸ ꓔꓬ ꓥ ꓐꓯ ꓕꓽ ꓟꓳꓻ ꓗꓪ ꓫꓵꓽ ꓐꓰ ꓟꓲ ꓠꓯ ꓫꓵꓽ ꓔꓯ ꓥꓳ ꓡꓳꓸ ꓔꓬ ꓫꓵꓽ ꓥ ꓡꓳ꓿ ꓠꓲ ꓠꓴ ꓟ ꓫꓵꓽ ꓧꓪ ꓐꓴ ꓠꓲ ꓟꓲ ꓣꓳ ꓐꓴ ꓔꓬ ꓟ ꓟꓲ ꓠꓯ ꓕꓱ ꓟ ꓠꓬ ꓡꓶꓸ ꓑ ꓙꓰ ꓢꓲ ꓕꓼ ꓑꓳꓼ ꓡꓰ ꓐꓰ ꓡꓲ ꓢꓲ ꓠꓲ ꓡꓲ ꓡꓰ ꓥꓳ ꓕꓱ ꓡꓱ ꓐꓯˍ ꓟ ꓡꓰ ꓐꓰ ꓕꓱ ꓡꓱ ꓠꓲ ꓠꓴ ꓟ ꓫꓵꓽ ꓧꓪ ꓐꓴ ꓠꓴ ꓬꓲꓼ ꓟꓶ ꓔꓬ ꓠꓹ ꓟ ꓬꓲ ꓙꓵꓹ ꓟꓽ ꓥ ꓳ꓿ ꓮꓸ ꓫꓵ ꓪꓴꓸ ꓠꓬ ꓐꓯ ꓠꓬ ꓟꓴꓽ ꓗꓪ ꓫꓵꓽ ꓐꓰ ꓟꓲ ꓠꓯ ꓫꓵꓽ ꓠꓬ ꓥꓪ ꓐꓱ ꓶ ꓮ ꓟꓬ ꓗꓪ ꓛꓲ ꓪꓴ-ꓢ ꓡꓰ ꓥꓪ ꓐꓱ ꓶ ꓙꓲˍ ꓟ ꓜꓽ ꓖꓶ ꓔ ꓶ ꓥ ꓢꓶ꓾ ꓮ ꓠꓬ ꓗꓹ ꓛꓲˍ ꓟ ꓟꓵꓽ ꓥ ꓢꓶ ꓐꓯ ꓢꓲ ꓠꓲ ꓦ ꓐꓬꓱꓽ ꓠꓬꓲ ꓟꓳꓸ ꓠꓬꓲ ꓕꓲ ꓖꓽ ꓡꓰ ꓠꓲꓹ ꓘꓪ ꓫꓵˍ ꓥ ꓠꓲ ꓠꓴ ꓟ ꓫꓵꓽ ꓧꓪ ꓐꓴ ꓠꓲꓸ ꓟꓲ ꓟꓲ ꓠꓯ ꓗꓪ ꓟꓴ ꓗꓪ ꓟ ꓗꓹ ꓛꓲ ꓓꓴˍ ꓐꓰ ꓟꓲ ꓠꓯ ꓗꓪ ꓟ ꓐꓱ ꓡꓱˍ ꓟ ꓠꓬ ꓠꓱ ꓗꓪ ꓟ ꓔꓯ ꓖꓼ ꓟꓳ ꓟꓶ ꓕꓱ ꓡꓱ ꓐꓯˍ꓿ ꓖꓳ ꓟ ꓑꓶꓸ ꓓꓴ ꓠꓲ ꓟꓳꓸ ꓖꓶ ꓓꓴ ꓕꓳ ꓶ 21 ꓕꓱ 1 ꓝꓲꓸ ꓗꓪ ꓐꓰ ꓡꓳꓸ ꓠꓬꓲ ꓕꓯ ꓠꓽ ꓠꓲ ꓮ ꓡꓲ ꓐꓯˍ ꓐꓯ ꓕꓯ ꓣꓳ ꓥꓳ ꓡꓳꓸ ꓔꓬ ꓟ ꓖꓳ ꓟ ꓠꓬ ꓙꓳ ꓟꓴꓽ ꓗꓪ ꓫꓵꓽ ꓟꓲ ꓠꓯ ꓫꓵꓽ ꓥ ꓟ ꓑꓶꓸ ꓓꓴ ꓠꓬꓲ ꓙꓳ ꓟꓴꓽ ꓗꓪ ꓫꓵꓽ ꓟꓲ ꓠꓯ ꓫꓵꓽ ꓔꓯ ꓥꓪ ꓟꓳꓻˍ ꓡꓳ ꓕꓱ ꓡꓱ ꓐꓯ ꓬꓳ-ꓦ ꓡꓰ ꓐꓯ ꓠꓴ ꓟ ꓘꓳ ꓠꓯꓸ ꓪ꓿ ꓦ ꓐꓱ ꓟꓳꓻ ꓒ ꓬꓲ ꓬꓳ-ꓦ ꓔꓯ ꓑ ꓟꓳꓸ ꓬꓰ ꓗꓳ ꓡꓳ ꓟꓵꓽ ꓗꓪ ꓟꓸ ꓖꓶ ꓓꓴ ꓟ ꓠꓽ ꓠꓲ ꓖꓳ ꓕꓯ ꓙꓳ ꓟꓳ ꓗꓪ ꓫꓵꓽ ꓐꓰ ꓟꓲ ꓠꓯ ꓫꓵꓽ ꓔꓯ ꓥꓪ ꓟꓳˍ ꓡꓳ꓿ ꓬꓲ ꓪꓴꓸ ꓟ ꓠꓽ ꓠꓲ ꓗꓳꓸ ꓙꓳ ꓟ ꓬꓲ ꓡꓳ ꓐꓱ ꓖꓶ ꓟꓽ ꓙꓳˍ ꓗꓷ ꓬꓰꓳ꓿ ꓟꓽ ꓙꓳˍ ꓡꓰ ꓖꓴ꓿ ꓪꓴꓸ ꓟ ꓑꓶꓸ ꓓꓴ ꓬꓲ ꓫꓵꓽ ꓔꓲ ꓬꓲ ꓫꓵꓽ ꓡꓰ ꓡꓶꓸ ꓑ ꓙꓰ ꓖꓴ ꓕꓱ ꓡꓱ ꓐꓯ꓿ ꓖꓳ ꓟ ꓑꓶꓸ ꓓꓴ ꓠꓲꓸ ꓟꓲ ꓣꓳ ꓐꓴ ꓠꓯ ꓞꓲ ꓠꓯ ꓕꓳ ꓟ ꓟꓲ ꓠꓯ ꓕꓳ ꓟ ꓘꓴ ꓠꓯꓸ ꓪ ꓔꓬ ꓓꓴ ꓟꓽ ꓥ꓿ ꓮꓸ ꓫꓵ ꓪꓴꓸ ꓠꓬ ꓐꓯ ꓠꓬ ꓐꓹ ꓐ ꓡꓰ ꓙꓽ ꓖꓶ ꓖꓶ ꓔ ꓟ ꓟꓲ ꓠꓯ ꓟꓴꓽ ꓗꓪ ꓫꓬꓼ ꓐꓰ ꓟꓲ ꓠꓯ ꓫꓵꓽ ꓔꓯ ꓥꓳꓸ ꓡꓳꓸ ꓔꓬ ꓟ ꓑꓶꓸ ꓓꓴ ꓠꓲ ꓡꓳꓸ ꓠꓬ ꓔꓬ ꓟ ꓑꓶꓸ ꓓꓴ ꓠꓲ ꓣꓳ ꓠꓲꓹ ꓘꓪ ꓫꓵ ꓓꓴ ꓙꓳˍ ꓓꓴ ꓟ ꓠꓽ ꓠꓲ ꓖꓳ ꓗꓪ ꓚꓳ ꓥ ꓪ꓿ ꓖꓳ ꓟ ꓑꓶꓸ ꓓꓴ ꓠꓲ ꓮ ꓡꓲ ꓐꓯ ꓐꓯ ꓕꓽ ꓠꓽ ꓬꓲ ꓤ ꓖꓴ ꓐꓱ ꓶ ꓙꓽ ꓖꓶ ꓢꓲ ꓠꓬꓲ ꓐꓲ ꓬꓰ ꓔ ꓟ ꓟꓯꓸ ꓡꓯꓸ ꓟ ꓡꓰ ꓐꓰ ꓐꓯ ꓚꓰꓼ ꓔ ꓟ ꓡꓳ ꓒꓱ ꓙꓱ-ꓣꓴ-ꓢ-ꓡꓱ ꓫꓵꓽ ꓠꓬ ꓟꓴꓽ ꓗꓪ ꓗꓪ ꓪꓴ-ꓢ ꓔꓯ ꓐꓰ ꓬꓯꓼ ꓡ ꓟ ꓥꓪ ꓟꓳˍ ꓡꓳ ꓕꓱ ꓡꓱ ꓐꓯ ꓠꓲꓹ ꓘꓪ ꓫꓵˍ꓿ ꓙꓽ ꓖꓶ ꓓꓳ ꓡꓰˍ ꓟ ꓟꓯꓸ ꓡꓯꓸ ꓒ ꓐꓱ ꓠꓬ ꓟꓯꓸ ꓡꓯꓸ ꓒ ꓟ ꓐꓱ ꓶ ꓙꓽ ꓖꓶ ꓓꓳ ꓡꓰˍ ꓟ ꓟꓴꓽ ꓗꓪ ꓫꓵꓽ ꓐꓰ ꓟꓲ ꓠꓯ ꓫꓵꓽ ꓐꓯˍ꓿ ꓠꓲꓸ ꓟꓲ ꓣꓳ ꓐꓴ ꓕꓲ ꓣꓳ ꓡꓰ ꓕꓲ ꓣꓳ ꓠꓬ ꓟꓴꓽ ꓗꓪ ꓗꓪ ꓙꓲ-ꓢꓴ ꓐꓰ ꓚꓱꓺ ꓡꓰ ꓠꓹ ꓟ ꓐꓯ ꓶ ꓟꓯꓸ ꓡꓯꓸ ꓟ ꓥ ꓡꓳ꓿ ꓖꓳ ꓟ ꓑꓶꓸ ꓓꓴ ꓠꓬꓲ ꓟꓯꓸ ꓡꓯꓸ ꓟ ꓠꓬ ꓮ ꓡꓯ ꓚꓱꓺ ꓡꓰ ꓠꓹ ꓟ ꓐꓱ ꓶ ꓟꓯꓸ ꓡꓯꓸ ꓒ ꓔꓯ ꓥꓳꓺ ꓡꓳꓸˍ ꓟ ꓡꓰ ꓐꓰ ꓠꓲꓸ ꓟꓲ ꓣꓳ ꓐꓴ ꓕꓲ ꓣꓳ ꓡꓰ ꓕꓲ ꓣꓳ ꓥ ꓟꓲ ꓠꓱ ꓗꓪ ꓟꓴꓽ ꓗꓪ ꓫꓵꓽ ꓟꓲ ꓠꓯ ꓫꓵꓽ ꓗꓪ ꓙꓰ ꓢꓲ ꓠꓲ ꓟꓯꓸ ꓡꓯꓸ ꓒ ꓐꓰ ꓚꓱꓺ ꓡꓰ ꓠꓹ ꓟ ꓐꓱ ꓶ ꓡꓳꓸ ꓔꓬ ꓫꓵꓽ ꓥ ꓪ꓿ ꓖꓳ ꓟ ꓑꓶꓸ ꓓꓴ ꓠꓲ ꓜ ꓖꓴ ꓘꓴꓽ ꓠꓯꓸꓼ ꓗꓪ ꓣꓳ ꓐꓴ ꓘꓶꓻ ꓡꓶꓽ ꓓꓴ ꓮꓸ ꓫꓵ ꓕꓽ ꓔꓳꓹ ꓜꓳꓽ ꓡꓰ ꓝꓲ꓿ ꓣꓳ ꓤꓶꓻ ꓦꓬꓼ ꓠꓬꓲ ꓠꓯꓸꓼ ꓗꓪ ꓬꓲ ꓫꓵꓼ ꓖꓳ ꓟ ꓔꓯ ꓓꓵꓽ ꓙꓰ ꓟꓽ ꓪ ꓠ ꓞꓲ ꓗꓽ ꓔ ꓓꓴ ꓮꓸ ꓫꓵ ꓡꓰ ꓕꓽ ꓜꓳ ꓡꓰ ꓝꓲ ꓐꓰ ꓢꓯꓼ ꓖꓶ ꓠꓲꓹ ꓫꓵ ꓥ꓿ ꓖꓳ ꓟ ꓑꓶꓸ ꓓꓴ ꓠꓲ ꓖꓳ ꓗꓪ ꓟꓴꓽ ꓗꓪ ꓫꓵꓽ ꓟꓲ ꓠꓯ ꓫꓵꓽ ꓘꓴꓽ ꓠꓯꓸꓼ ꓗꓪ ꓠꓽ ꓠꓬ ꓬꓲ ꓪꓽ ꓟꓬ ꓐꓲ ꓮꓽ ꓙꓵ ꓫꓵꓽ ꓖꓶˍ ꓥꓳ ꓙꓳ꓿ ꓫꓵꓻ ꓦ ꓖꓶˍ ꓥꓳ ꓙꓳ꓿ ꓫꓵꓻˍ ꓟ ꓟꓽ ꓙꓳˍ ꓡꓳ꓿ ꓠꓲꓹ ꓥꓪˍ ꓟ ꓟꓽ ꓙꓳˍ ꓟ꓾ ꓮꓸ ꓛꓬ ꓙꓱꓽˍ ꓟ ꓟꓽ ꓙꓳˍ ꓟ꓿ ꓡꓳ ꓒꓱ ꓖꓳ ꓟ ꓠꓬ ꓪꓴ-ꓢ ꓬꓲ ꓐꓱꓼ ꓡꓱꓼ ꓡꓱˍ ꓟ ꓙꓳ ꓢꓲ ꓠꓬꓲ ꓮꓽ ꓘꓶꓸ ꓒꓵꓽˍ ꓟ ꓥ ꓡꓳ ꓕꓱ ꓡꓱ ꓐꓱ ꓫꓬꓼ ꓐ ꓟꓴ ꓖꓶ ꓓꓴ ꓕꓳ ꓘꓴꓽ ꓠꓯꓸꓼ ꓪ꓿ ꓖꓳ ꓟ ꓑꓶꓸ ꓓꓴ ꓣꓳ ꓥꓳ ꓡꓳꓸ ꓔꓬ ꓟ ꓡꓳ ꓒꓱ ꓖꓳ ꓟ ꓠꓬ ꓮꓽ ꓔꓳ ꓔꓳ ꓫꓵꓽ ꓔꓯ ꓡꓳꓸ ꓔꓬ ꓫꓵꓽ ꓟꓽ ꓥ ꓟ꓿ ꓡꓳꓸ ꓠꓬꓹ ꓔꓬ ꓟ ꓡꓳ ꓒꓱ ꓖꓳ ꓟ ꓠꓽ ꓠꓲ ꓮ ꓡꓲ ꓐꓯ ꓐꓯ ꓕꓽ ꓠꓽ ꓠꓲ ꓮꓽ ꓔꓳ ꓔꓳ ꓟꓬ ꓐꓲ ꓓꓳˍ ꓟ ꓡꓰ ꓠꓲ ꓫꓵꓹ ꓖꓶ ꓡ ꓕꓲ ꓖ꓿ ꓫꓵꓻˍ ꓟ ꓟꓽ ꓙꓳ꓾ ꓣꓳ ꓠꓹ ꓟ ꓟꓽ ꓙꓳ꓾ ꓮꓸ ꓛꓬ ꓙꓱꓽˍ ꓟ ꓟꓽ ꓙꓳˍ ꓟ ꓟꓴꓽ ꓖꓳ ꓟ ꓔꓯ ꓥꓳ ꓡꓳꓸ ꓔꓬ ꓟ ꓑꓶꓸ ꓓꓴ ꓠꓲ꓾ ꓡꓳꓸ ꓠꓬꓹ ꓔꓬ ꓟ ꓑꓶꓸ ꓓꓴ ꓠꓲ꓾ ꓠꓲꓸ ꓟꓲ ꓣꓳ ꓐꓴ ꓟꓲ ꓠꓯ ꓗꓪ ꓫꓸ ꓙꓵˍ ꓟ ꓠꓬ ꓕꓲ ꓑꓹ ꓤ ꓡꓰ ꓥ ꓡꓳ꓿ ꓠꓲꓹ ꓠꓴ ꓟ ꓫꓬꓹ ꓧꓪ ꓐꓴ ꓖꓳ ꓟ ꓑꓶꓸ ꓓꓴ ꓠꓲ ꓡ ꓠꓹ ꓟ ꓣꓳ ꓠꓽ ꓠꓲ ꓟꓴꓽ ꓗꓪ ꓗꓪ ꓟ ꓑ ꓫꓬꓼ ꓥ ꓟ ꓑꓶꓸ ꓓꓴ ꓠꓱ ꓗꓪ ꓟ ꓔꓯ ꓡꓰ ꓣꓳ ꓐꓴ ꓥꓳ ꓡꓳꓸ ꓢꓲ ꓠꓬꓲ ꓡꓯꓼ ꓫꓵ ꓙꓰ ꓡꓯ ꓐꓯ ꓢꓯꓼ ꓖꓶ ꓠꓲꓹ ꓫꓵ ꓥ꓿ ꓖꓳ ꓟ ꓡꓰ ꓐꓰ ꓕꓲ ꓡꓰ ꓠꓬ ꓖꓳ ꓗꓪ ꓐ ꓖꓶ ꓢꓴ ꓠꓽ ꓠꓲ ꓪꓴ-ꓢ ꓬꓲ ꓐꓱꓼ ꓡꓱꓼ ꓡꓱˍ ꓟ ꓥ ꓡꓳ ꓕꓱ ꓡꓱ ꓐꓯˍ꓿ ꓖꓳ ꓡꓱ ꓢꓲ ꓢꓲ ꓠꓲ ꓮꓽ ꓘꓶꓸ ꓒꓵꓽˍ ꓟ ꓡꓳ ꓒꓴ ꓡꓳꓹ ꓢꓲꓽ ꓡꓰ ꓐ ꓖꓶ ꓢꓲ ꓠꓬꓲ ꓒꓵꓽ ꓡꓳ ꓫꓬꓼ ꓡꓰ ꓐꓰ ꓫꓸ ꓫꓸ ꓡꓰ ꓗꓹ ꓟ ꓒꓵꓽ ꓡꓳ ꓠꓯꓸ ꓤ ꓡꓰ ꓐꓰ ꓡꓰ ꓫꓬꓹ ꓔ ꓟ ꓖꓳ ꓟ ꓡꓰ ꓣꓳ ꓖꓶˍ ꓡꓳ ꓕꓱ ꓡꓱ ꓐꓯˍ꓿ ꓖꓳ ꓟ ꓑꓶꓸ ꓓꓴ ꓠꓲ ꓪꓴ-ꓢ ꓬꓲ ꓟꓵꓽ ꓡꓰ ꓣꓳ ꓐꓴ ꓔꓯ ꓙꓽ ꓖꓶ ꓖꓶ ꓔ ꓟ ꓟꓵꓽ ꓖꓳ ꓟ ꓔꓯ ꓣꓳ ꓐꓴ ꓥꓳ ꓡꓳꓸ ꓔꓬ ꓟ ꓑꓶꓸ ꓓꓴ ꓠꓲ ꓣꓳ ꓐꓴ ꓛꓲ ꓕꓲ ꓡꓰ ꓓꓴ ꓟꓽ ꓙꓳ ꓠꓹ ꓟ ꓐꓱ ꓶ ꓣꓳ ꓤꓶꓻ ꓦꓬꓼ ꓠꓬꓲ ꓔꓯ ꓠꓲꓹ ꓞ ꓠꓲꓹ ꓞ ꓫꓬꓹ ꓔꓱꓹˍ ꓡꓯ ꓠꓲ ꓠꓴ ꓟ ꓫꓬꓹ ꓧꓪ ꓐꓴ ꓣꓳ ꓤ ꓠꓱ ꓔꓯ ꓖꓶ ꓡꓯꓼ ꓫꓵ ꓟꓸ ꓪ ꓡꓰ ꓝꓲ ꓡꓯ ꓦ꓿ ꓥ ꓠꓽ ꓠꓲ ꓡꓯꓼ ꓫꓵ ꓔꓲ ꓕꓲ ꓟ ꓑ ꓒ ꓮꓸ ꓫꓵ ꓕꓲ ꓫꓵ ꓒ ꓑ ꓤ ꓡꓱ ꓐꓯ ꓠꓽ ꓥ ꓠꓽ ꓠꓲ ꓠꓲꓹ ꓟ ꓟ ꓮꓽ ꓘꓶꓸ ꓮ ꓕꓶꓸ ꓡ ꓟ ꓑꓶꓸ ꓓꓴ ꓠꓲ ꓳ ꓡꓬ ꓙꓳ ꓐꓳ ꓕꓲ ꓡꓬ ꓙꓳ ꓐꓳ ꓐꓯ ꓠꓴ ꓟ ꓐꓯ ꓚꓬꓹ ꓢꓲ ꓠꓲ ꓤ ꓠꓱ ꓙꓳ ꓟ ꓡꓰ ꓠꓲ ꓥ ꓓꓶ ꓔꓯ ꓕꓲ ꓐꓯ ꓖꓶ ꓓꓶ ꓙꓽ ꓖꓶ ꓙꓽ ꓡꓰ ꓟ ꓮꓸ ꓫꓵ ꓪꓴꓸ ꓠꓬ ꓐꓯ ꓠꓬ ꓠꓴ ꓕꓲ ꓟꓶ 28 ꓘꓳꓼ ꓔ ꓓꓶꓽ ꓡꓳꓸ ꓠꓬ ꓔꓬ ꓓꓴ ꓟ ꓠꓬ ꓮꓽ ꓔꓳ ꓗꓷ ꓡ ꓥ꓿ ꓳ ꓟ ꓑꓶꓸ ꓓꓴ ꓠꓲ ꓣꓳ ꓐꓴ ꓐꓹ ꓐ ꓡꓰ ꓙꓽ ꓖꓶ ꓖꓶˍ ꓟ ꓟꓵꓽ ꓖꓳ ꓟ ꓗꓪ ꓠꓽ ꓠꓲ ꓠꓲꓹ ꓟꓯꓻ ꓠꓴˍ ꓡꓰ ꓐꓰ ꓟꓳꓻ ꓓꓳ ꓫꓵꓸ ꓢꓲ ꓠꓲ ꓧꓪ ꓙꓽ ꓟꓽ ꓛꓵˍ ꓟ ꓟꓵꓽ ꓗꓪ ꓣꓳ ꓐꓴ ꓔꓯ ꓧꓳꓽ ꓣꓳ ꓫꓬꓹ ꓟ ꓕꓱ ꓡꓱ ꓐꓯ ꓖꓴˍ꓿ ꓮ ꓔ ꓠꓽ ꓠꓲ ꓬꓳ-ꓫꓸ ꓠꓲ ꓞꓻ ꓚꓵꓸ ꓬꓰ ꓓꓳ ꓠꓲ ꓬꓰ ꓟꓽ ꓛꓵˍ ꓠꓴ ꓟꓵꓽ ꓗꓪ ꓣꓳ ꓐꓴ ꓔꓯ ꓧꓳꓽ ꓣꓳ ꓫꓵꓽ ꓥ꓿ ꓣꓳ ꓐꓴ ꓔꓯ ꓔꓬ ꓝꓲ ꓫꓵꓽ ꓥ꓿ ꓳ ꓟ ꓑꓶꓸ ꓓꓴ ꓠꓲ ꓮꓽ ꓟꓬꓹ ꓧꓪ ꓗꓪ ꓟꓽ ꓬꓲꓼ ꓟꓶˍ ꓟ ꓦꓬꓼ ꓠꓬꓲ ꓔꓳꓹ ꓜꓳꓽˍ ꓕꓯ ꓤ ꓠꓱ ꓤ ꓐꓴ ꓣꓳ ꓤ ꓠꓱ ꓔꓯ ꓓꓵꓽ ꓙꓽ ꓢꓲ ꓠꓲ ꓟꓽ ꓥ꓿ ꓣꓳ ꓠꓽ ꓠꓲ ꓙꓲ ꓙꓲ ꓬꓲ ꓠꓬ ꓐꓯ ꓖꓶ ꓣꓳ ꓤ ꓠꓱ ꓟ ꓔꓲ ꓟꓽ ꓬꓰ ꓡ ꓕꓽ ꓠꓽ ꓠꓲ ꓮ ꓬꓲ ꓥ ꓖꓬ ꓓꓴ ꓕꓲ ꓑ ꓟ ꓤ ꓠꓱ ꓟ ꓔꓲ ꓜꓰꓻ ꓦꓲ ꓡ ꓐꓯ ꓐꓯ ꓢꓲ ꓓꓵꓽ ꓙꓽ ꓗꓷ ꓕꓽ ꓠꓽ ꓠꓲ ꓠꓴ ꓪꓽ ꓙꓳˍ ꓡꓰ ꓢ ꓘꓪ ꓬꓰ ꓟꓶ ꓡꓰ ꓟꓽ ꓕꓳ ꓐꓯˍ ꓥꓳ ꓡꓯ ꓖꓶ ꓮꓽ ꓟꓬꓹ ꓧꓪ ꓗꓪ ꓠꓲ ꓙꓳˍ ꓡꓰ ꓐꓰ ꓟꓽ ꓗ ꓡ ꓕꓽ ꓮ ꓠꓯ ꓮ ꓡꓲ ꓬꓰ ꓓꓴ ꓢꓲ ꓐꓹ ꓐ ꓡꓰ ꓥ ꓔꓯ ꓡꓳꓸ ꓝꓲˍ ꓟ ꓤ ꓠꓱ ꓕꓲ ꓕꓲ ꓜꓴꓻ ꓟ ꓒꓲꓼ ꓡ ꓕꓽ ꓠꓽ ꓠꓲ ꓮ ꓠꓯ ꓥ ꓠꓽ ꓪꓴ-ꓢ ꓒꓬꓱꓼ ꓟꓬ ꓔꓯ ꓮ ꓡꓲ ꓢꓲ ꓥ ꓒꓬꓱꓼ ꓟꓬ ꓟ ꓟꓸ ꓪꓴꓽ ꓢ ꓙꓽ ꓟꓶ ꓠꓲ ꓥꓳ ꓡꓰ꓿ ꓪꓴꓸ ꓕꓽ ꓥ ꓪꓴꓸ ꓥ ꓝꓴ ꓡ ꓡꓰ ꓟꓽ ꓢꓷ ꓐꓰ ꓠꓲ ꓙꓽ ꓟꓶ ꓢꓲ ꓠꓲ ꓮꓽ ꓟꓬꓹ ꓧꓪ ꓗꓪ ꓟꓽ ꓟꓶ ꓕꓲ ꓔꓲ ꓗ ꓬꓰ ꓪꓴꓸ ꓡꓰ ꓡ ꓐꓯ ꓖꓶ ꓠꓲ ꓮ ꓡꓲ ꓓꓻ ꓟꓽ ꓓ ꓡꓰ ꓠꓲ ꓬꓲ ꓡꓰ ꓬꓲ ꓔꓯ ꓡꓳꓸ ꓠꓬꓹ ꓢꓴ ꓮꓽ ꓙꓵ ꓠꓽ ꓠꓲ ꓖꓳ ꓡꓱ ꓔꓲ ꓓꓵꓽ ꓙꓰ ꓪ ꓟ ꓥ ꓟ ꓑꓶꓸ ꓓꓴ ꓠꓲ ꓖꓳ ꓗꓪ ꓠꓽ ꓠꓲ ꓣꓳ ꓖꓶ ꓢꓴ ꓣꓳ ꓖꓶ ꓠꓹ ꓟ ꓠꓽ ꓠꓲ ꓟꓲ ꓠꓯ ꓗꓪ ꓟ ꓦ ꓐ ꓣꓱꓽ ꓟꓽ ꓬꓯꓼ ꓡꓳ꓿ ꓐ ꓖꓶ ꓢꓴ ꓡꓰ ꓣꓱꓽ ꓟꓽ ꓬꓯꓼ ꓡꓳ ꓟ ꓪꓴ-ꓢ ꓬꓲ ꓐꓱ ꓡꓱ ꓡꓱˍ ꓟ ꓡꓰ ꓖꓳ ꓗꓪ ꓟ ꓠꓬꓲ ꓟꓳꓻ ꓓꓴ ꓬꓰ ꓢꓲ ꓠꓬꓲ ꓮ ꓣꓳ ꓤ ꓠꓬ ꓟꓬ ꓡꓴꓽ ꓬꓰˍ ꓥꓳ ꓕꓱ ꓡꓱ ꓐꓯˍ ꓟ ꓑꓶꓸ ꓓꓴ ꓠꓲ ꓮ ꓠꓯ ꓟꓴꓽ ꓗꓪ ꓫꓵꓽ ꓟꓲ ꓠꓯ ꓫꓵꓽ ꓖꓳ ꓟ ꓔꓯ ꓥ ꓕꓽ ꓓꓵꓽ ꓙꓽ ꓠꓬꓲ ꓡꓰ ꓠꓲꓹ ꓘꓪ ꓫꓵˍ ꓐꓳ ꓠꓲ ꓠꓴ ꓟ ꓫꓵꓽ ꓧꓪ ꓐꓳ꓿ ꓖꓳ ꓟ ꓑꓶꓸ ꓓꓴ ꓠꓲ ꓟꓽ ꓫꓸ ꓡꓳ ꓫꓵꓽ ꓠꓽ ꓠꓲ ꓖꓳ ꓗꓪ ꓓꓵꓽ ꓬꓰ ꓟꓽ ꓓꓳ ꓫꓬꓹ ꓙꓳ꓿ ꓪꓴ-ꓢ ꓡꓰ ꓙꓽ ꓖꓶ ꓔ ꓠꓴ ꓗꓪ ꓣꓳ ꓥꓳ ꓡꓳꓸ ꓡꓰ ꓮꓽ ꓔꓳ ꓡꓰ ꓔꓬ ꓠꓯ ꓮꓸ ꓫꓵ ꓪꓴꓸ ꓠꓬ ꓐꓯ ꓠꓬ ꓣꓳ ꓟꓽ ꓫꓸ ꓡꓰ ꓕ ꓑꓳꓸ ꓠꓽ ꓠꓲ ꓖꓳ ꓗꓪ ꓓꓵꓽ ꓙꓰ ꓟꓽ ꓓ ꓫꓵꓽ ꓥ ꓐꓷ꓿ ꓝꓮꓲ ꓢꓲ ꓠꓲꓹ ꓒꓳꓹ ꓡꓳ ꓫꓵꓽ ꓡꓰ ꓓꓵꓽ ꓙꓰ ꓟꓽ ꓓ ꓙꓳ꓿ ꓗꓷ ꓢꓴ ꓡꓰ ꓓꓵꓽ ꓙꓰ ꓟꓽ ꓓ ꓙꓳ꓿ ꓪꓴꓸ ꓟ ꓗꓪ ꓪꓴꓸ ꓔ ꓠꓽ ꓠꓲ ꓗꓷ ꓢꓴ ꓡꓰ ꓓꓵꓽ ꓙꓰ ꓟꓽ ꓓ ꓕꓽ ꓠꓽ ꓠꓲ ꓮ ꓡꓲ ꓬꓰ ꓡꓯ ꓐꓯ ꓠꓲꓸ ꓟꓲ ꓮꓽ ꓟꓬꓹ ꓧꓪ ꓗꓪ ꓗꓶꓸ ꓪ ꓡꓰ ꓗꓶꓸ ꓠꓹ ꓟꓽ ꓔ ꓠꓴ ꓟ ꓗꓪ ꓗꓶꓸ ꓪ ꓡꓰ ꓐꓯ ꓠꓹ ꓟꓽ ꓔ ꓗꓪ ꓐꓯ ꓪ ꓡꓰ ꓟꓽ ꓥ꓿ ꓮꓽ ꓟꓬꓹ ꓧꓪꓽ ꓧꓪꓽ ꓕꓲ ꓡꓰ ꓗꓷ ꓡꓰ ꓖꓳ ꓟ ꓑꓶꓸ ꓓꓴ ꓠꓲ ꓝꓸ ꓢꓲ ꓠꓬ ꓮ ꓡꓲ ꓐꓯ ꓐꓯ ꓠꓽ ꓖꓳ ꓗꓪ ꓓꓵꓽ ꓙꓰ ꓢꓴ ꓠꓽ ꓠꓲ ꓮ ꓣꓳ ꓤ ꓢꓯꓼ ꓟꓬ ꓕꓳ ꓶ ꓗꓪ ꓟꓵ ꓐꓳ ꓔ ꓢꓴ ꓮ ꓡꓲ ꓓꓵꓽ ꓙꓳ ꓫꓬ ꓟ ꓕꓱ ꓡꓰ ꓐꓯ꓿ ꓖꓳ ꓟ ꓑꓶꓸ ꓓꓴ ꓠꓲꓹ ꓠꓴ ꓟ ꓫꓬꓹ ꓧꓪ ꓐꓴ ꓣꓳ ꓡꓰ ꓣꓳ ꓐꓴ ꓔꓯ ꓡꓯꓼ ꓙꓱ ꓔ ꓟ ꓪꓴ-ꓢ ꓬꓲ ꓶꓼ ꓤ ꓫꓱꓹ ꓤ ꓖꓶ ꓔ ꓟ ꓤ ꓫꓱꓹ ꓤ ꓠꓱ ꓐꓴ ꓐꓰ ꓕꓲ ꓡꓬ ꓠꓴ ꓥꓪ ꓡꓯꓼ ꓒꓯꓹ ꓜꓱꓽ ꓡꓯꓽ ꓘꓳ ꓢꓲ ꓠꓬꓲ ꓐꓹ ꓐ ꓡꓰ ꓜꓽ ꓖꓶ ꓔ ꓟ ꓟꓴꓽ ꓗꓪ ꓫꓵꓽ ꓟꓲ ꓠꓯ ꓫꓵꓽ ꓗꓪ ꓔꓬ ꓟꓶ ꓠꓹ ꓟ ꓐꓱ ꓶ ꓠꓬ ꓠꓲꓸ ꓟꓲ ꓦꓬꓼ ꓠꓬꓲ ꓙꓳˍ ꓢꓰ ꓡꓳ꓿ ꓖꓳ ꓟ ꓑꓶꓸ ꓓꓴ ꓠꓲ ꓣꓳ ꓤ ꓣꓳ ꓠꓱ ꓔꓯ ꓐ ꓡ ꓕ ꓑꓳꓸ ꓪꓴ-ꓢ ꓬꓲ ꓡꓲꓽ ꓬꓲ ꓚꓱꓽ ꓗꓪ ꓡꓯꓼ ꓫꓵ ꓟꓸ ꓑꓱꓼ ꓡꓯ ꓟ ꓐꓯ ꓓꓳ ꓟ ꓕꓲ ꓔꓲ ꓬꓲꓼ ꓠꓬꓲꓸ ꓖꓶ ꓠꓲꓹ ꓫꓵˍ꓿ ꓪꓴꓸ ꓔ ꓠꓽ ꓠꓲ ꓟꓽ ꓓ ꓟ ꓪꓴ-ꓢ ꓟꓬꓱꓽ ꓬꓰ ꓢꓴ ꓥꓪ ꓠꓴꓽ ꓠꓽ ꓠꓲ ꓟꓽ ꓥ꓿ ꓪꓴ-ꓢ ꓟꓬꓱꓽ ꓬꓰ ꓐꓯ ꓔ ꓠꓽ ꓠꓲ ꓪꓸ ꓜꓲ ꓟꓬꓽ ꓠꓬꓲ ꓤꓹ ꓠꓬꓲ ꓓꓴ ꓟ ꓮꓽ ꓘꓶꓸ ꓙꓳˍ ꓥ ꓠꓴ ꓠꓯꓸꓼ ꓗꓪ ꓫꓱꓸ ꓫꓸ ꓡꓰ ꓒꓱꓼ ꓡ ꓠꓹ ꓟ ꓐꓱ ꓶ ꓤ ꓠꓬꓲ ꓫꓵꓽ ꓮꓽ ꓟꓬꓹ ꓫꓵꓽ ꓕꓱ ꓡꓰ ꓔꓳꓹ ꓜꓳꓽ ꓕꓯ ꓢꓲ ꓮꓽ ꓡꓲ ꓖꓳ ꓟ ꓔꓯ ꓘꓳ ꓙꓰ ꓐ ꓡ ꓠꓽ ꓔ ꓕꓲ ꓔꓳꓸ ꓫꓬꓼ ꓠꓯ ꓖꓯ ꓪꓴꓸ ꓟ ꓑꓶꓸ ꓓꓴ ꓠꓲ ꓮ ꓠꓯ ꓤ ꓠꓬꓲ ꓟ ꓕꓱ ꓟ ꓘꓴꓽ ꓠꓯꓸꓼ ꓗꓪ ꓟꓽ ꓧꓪꓸ ꓡꓰ ꓔꓲ ꓥꓳ ꓐ꓿ ꓮ ꓠꓯ ꓥ ꓮ ꓡꓲ ꓬꓰ ꓓꓴ ꓥ ꓢꓶꓽ ꓐꓯ ꓓꓳ ꓟꓶ ꓥ꓿ ꓖꓳ ꓡꓱ ꓮꓽ ꓟꓬꓹ ꓫꓵꓽ ꓗꓪ ꓓꓵꓽ ꓙꓽ ꓪꓴꓽ ꓧꓶ ꓓꓴ ꓕꓱ ꓡꓰ ꓔꓳꓹ ꓜꓳꓽ ꓔꓬ꓿ ꓪꓴꓸ ꓟ ꓑꓶꓸ ꓓꓴ ꓥ ꓪꓽ ꓘꓴꓸ ꓔ ꓠꓽ ꓠꓲ ꓠꓴ ꓡꓰ ꓖꓶ ꓔ ꓟ ꓤ ꓠꓱ ꓕꓱ ꓟ ꓠꓬ ꓠꓴ ꓤ ꓠꓱ ꓥ ꓟ ꓑꓶꓸ ꓓꓴ ꓠꓲ ꓪꓴꓽ ꓢꓴ ꓗꓪ ꓐꓰ ꓣꓳ ꓢꓴ ꓗꓪ ꓛꓲ ꓫꓬꓼ ꓟꓬ ꓕꓳ ꓗꓪ ꓟꓵ ꓐꓳ ꓔ ꓢꓴ ꓤ ꓠꓱ ꓗꓷ ꓡꓰ ꓝꓲ ꓥ ꓠꓽ ꓠꓲ ꓕꓱ ꓡꓰ ꓪꓽ ꓘꓴ꓿ ꓮ ꓟꓲ ꓫꓵ ꓟꓲ ꓕꓽ ꓢꓳ ꓜꓲ ꓓꓴ ꓖꓰ ꓕꓽ ꓟꓸ ꓟ ꓠꓲ ꓮ ꓡꓲ ꓐꓯ ꓐꓯ ꓕꓽ ꓠꓽ ꓠꓲ ꓠꓴ ꓪꓽ ꓕꓲ ꓜꓴ ꓡꓰ ꓣꓳ ꓤ ꓣꓳ ꓠꓱ ꓐꓱ ꓶ ꓠꓴ ꓪꓽ ꓘꓴ ꓠꓬꓲ ꓐꓯ ꓕꓽ ꓘꓴ ꓠꓬꓲ ꓡꓳ ꓐꓯ ꓖꓶ ꓟ ꓥ꓿ ꓪꓴꓸ ꓕꓽ ꓬꓲ ꓮ ꓡꓲ ꓐꓯ ꓐꓯ ꓠꓬ ꓠꓸ ꓑꓳ ꓕꓱ ꓟ ꓠꓽ ꓠꓲ ꓠꓸ ꓑꓳ ꓐꓱ ꓶ ꓠꓴ ꓪꓽ ꓘꓴ ꓠꓬꓲ꓾ ꓠꓸ ꓘꓴ ꓐꓱ ꓶ ꓪꓽ ꓘꓴ ꓠꓬꓲ꓾ ꓟꓬ ꓢꓶꓽ ꓐꓱ ꓶ ꓪꓽ ꓘꓴ ꓠꓬꓲ ꓥ꓾ ꓠꓴ ꓟꓷꓽ ꓠꓷꓹ ꓐꓱ ꓶ ꓪꓽ ꓘꓴ ꓠꓬꓲ꓾ ꓣꓳ ꓤ ꓠꓱ ꓡꓯꓼ ꓒꓯꓹ ꓐꓱ ꓶ ꓐꓰ ꓛꓲ ꓒꓯꓹ ꓐꓱ ꓶ ꓬꓲ ꓠꓲꓹ ꓟ ꓮꓽ ꓙꓵ ꓪꓴꓸ ꓠꓶꓸ ꓮꓽ ꓙꓵ ꓐꓱ ꓶ ꓠꓴ ꓕꓲ ꓚ ꓑꓶ ꓚ ꓕꓲ ꓚ ꓕꓲ ꓛꓳꓽ ꓑꓶ ꓚ ꓕꓲ ꓛꓳꓽ ꓠꓴ ꓪꓽ ꓘꓴ ꓠꓬꓲ ꓥ ꓕꓲ ꓐꓯ ꓖꓳ ꓕꓯ ꓥꓪ ꓗꓸ ꓠꓯꓸ ꓢ ꓛꓲ ꓡꓳ ꓠꓲ ꓠꓴ ꓟ ꓫꓵꓽ ꓧꓪ ꓐꓴ꓿ ꓮꓽ ꓟꓬꓹ ꓧꓪ ꓗꓪ ꓥꓪ ꓤ ꓠꓱ ꓢꓲꓽ ꓤ ꓠꓲꓹ ꓤ ꓔꓯ ꓧꓪ ꓠꓬꓲ ꓟꓲ ꓠꓬꓲ ꓶ ꓢꓲ ꓟꓸ ꓑꓱ ꓖꓶ ꓡꓰ ꓟ ꓠꓽ ꓘꓴ ꓮ ꓟꓲ ꓟꓬ ꓢꓶꓽ ꓡꓳꓸ ꓟꓳˍ ꓟ ꓗꓪ ꓐꓰ ꓬꓰ ꓧꓳꓽ ꓧꓪꓽ ꓪꓴ-ꓢ ꓠꓴ ꓔꓯ ꓟꓽ ꓛ ꓡꓰ ꓠꓹ ꓟ ꓐꓱ ꓶ ꓠꓴ ꓡꓰ ꓧꓳꓽ ꓖꓶ ꓡꓰ ꓟꓽ ꓘꓴ ꓪ꓿ ꓮ ꓡꓲ ꓐꓯ ꓐꓯ ꓕꓽ ꓠꓸ ꓑꓳ ꓑ ꓙꓽˍ ꓟ ꓗꓪ ꓐꓰ ꓠꓴ ꓙ ꓖꓴ ꓗꓪ ꓐꓰ ꓟꓽ ꓶꓸ ꓟꓽ ꓧꓶꓸ ꓙꓰ ꓠꓹ ꓟ ꓐꓱ ꓶ ꓤ ꓠꓱ ꓔꓯ ꓠꓴ ꓡꓰ ꓙ ꓖꓴ ꓧꓳꓽ ꓖꓶ ꓡꓰ ꓟꓽ ꓘꓴ ꓪ꓿ ꓮꓸ ꓫꓵ ꓪꓴꓸ ꓠꓬ ꓐꓯ ꓠꓬ ꓬꓲ ꓪꓽ ꓡꓯꓼ ꓒꓯꓹ ꓣꓱꓽ ꓬꓯꓼˍ ꓟ ꓗꓪ ꓐꓰ ꓠꓴ ꓔꓯ ꓟꓽ ꓛ ꓡꓰ ꓠꓹ ꓟ ꓐꓱ ꓶ ꓟꓽ ꓘꓴ ꓪ ꓟ ꓑꓶꓸ ꓓꓴ ꓮꓽ ꓘꓶꓸ ꓙ ꓖꓴ ꓪ꓿ ꓮꓸ ꓫꓵ ꓪꓴꓸ ꓠꓬ ꓐꓯ ꓠꓬ ꓪꓴ-ꓢ ꓡꓰ ꓙꓽ ꓖꓶ ꓔ ꓟ ꓟꓴꓽ ꓗꓪ ꓫꓵꓽ ꓟꓲ ꓠꓯ ꓫꓵꓽ ꓖꓳ ꓟ ꓘꓴꓽ ꓠꓯꓸꓼ ꓗꓪ ꓟꓽ ꓔꓬ ꓟꓶ ꓟ ꓔꓯ ꓙ ꓖꓳ ꓢꓲ ꓠꓲ ꓮ ꓣꓳ ꓐꓴ ꓡꓳꓸ ꓠꓬꓹ ꓔꓬ ꓟ ꓕꓱ ꓟꓬ ꓞꓲ ꓘꓳꓼ ꓡꓳꓸ ꓠꓬꓹ ꓗꓷ ꓟ 2000 ꓘꓳꓼ ꓟꓽ ꓞꓲ 4000 ꓘꓳꓼ ꓗꓪ ꓛꓲ ꓡꓳꓸ ꓠꓬꓹ ꓗꓷ ꓟ ꓕꓱ ꓟ ꓮ ꓔꓳ ꓬꓲ ꓖꓳ ꓗꓷ ꓡꓰ ꓥ ꓢꓶ ꓓꓵꓽ ꓙ ꓢꓲ ꓠꓬ ꓮ ꓘꓶ ꓠꓲꓹ ꓟ ꓗꓪ ꓢꓯꓼ ꓐꓽ ꓓꓴ ꓟꓲ ꓔꓳꓹ ꓜꓳꓽ ꓥ꓿ ꓖꓳ ꓟ ꓑꓶꓸ ꓓꓴ ꓠꓲꓹ ꓠꓵ ꓟ ꓟꓸ ꓟꓲ ꓠ ꓠꓹ ꓔꓬ ꓢꓴ ꓐꓴ ꓙ ꓙꓱ ꓢꓴ ꓐꓴ ꓔꓯ ꓠꓲꓹ ꓟꓲ ꓟꓶ ꓘꓶ ꓗꓪ ꓢꓯꓼ ꓖꓶ ꓠꓲꓹ ꓫꓵ ꓓꓴ ꓟ ꓠꓽ ꓠꓲꓹ ꓕꓲ ꓡꓰ ꓥꓳ ꓟ ꓠꓲꓹ ꓟꓲ ꓣꓳ ꓠꓽ ꓠꓲ ꓟꓴꓽ ꓗꓪ ꓗꓪ ꓟ ꓑ ꓫꓬꓼ ꓥ ꓡꓳ꓿ ꓠꓱ ꓗꓪ ꓐꓰ ꓡ ꓠꓹ ꓟ ꓚꓴꓸ ꓢꓲ ꓒꓽ ꓔꓯ ꓡꓳꓸ ꓠꓬꓹ ꓔꓬ ꓟ ꓑꓶꓸ ꓓꓴ ꓠꓲꓹ ꓘꓪ ꓫꓵ ꓥ꓿ ꓖꓳ ꓟ ꓑꓶꓸ ꓓꓴ ꓟꓲ ꓠꓯ ꓗꓪ ꓫꓸ ꓙꓵ ꓓꓴ ꓮ ꓟꓬ ꓔꓳꓹ ꓜꓳꓽ ꓡ ꓟꓲ ꓓꓳꓽ ꓫꓵꓽ ꓮ ꓟꓬ ꓑ ꓙꓽ ꓡ ꓟꓲ ꓠꓴ ꓤꓶꓻ ꓦꓬꓼ ꓠꓬꓲ ꓠꓯꓸꓼ ꓗꓪ ꓙꓽ ꓖꓶ ꓢꓲ ꓠꓬꓲ ꓡꓯꓼ ꓫꓵ ꓙꓰ ꓡꓰ ꓟ ꓟꓽ ꓥ ꓥꓳ ꓐꓯ ꓕꓽ ꓠꓽ ꓠꓲ ꓙ ꓖꓴ ꓙ ꓐꓽ ꓗꓪ ꓗꓸ ꓠꓯꓸ ꓢ ꓞꓰꓻ ꓡ ꓥꓳ ꓐꓯ ꓠꓲ ꓡꓳ ꓣꓳ ꓡꓳꓸ ꓠꓬꓹ ꓔꓬ ꓟ ꓔꓳ ꓡꓰ ꓗꓷ ꓡꓰ ꓥ꓿ ꓠꓲꓸ ꓟꓲ ꓥꓪ ꓥꓪ ꓞꓲ ꓟꓽ ꓞꓲ ꓟ ꓘꓴ ꓠꓯꓸꓼ ꓪ ꓞꓲ ꓖꓳ ꓡꓱ ꓐꓰ ꓡ ꓠꓹ ꓟ ꓚꓴꓸ ꓢꓲ ꓒꓽ ꓖꓳ ꓟ ꓔꓯ ꓥ ꓥꓳ ꓡꓳꓸ ꓗꓷꓳ꓿ ꓮ ꓕꓽ ꓥꓳ ꓡꓳꓸ ꓔꓬ ꓟ ꓘꓴ ꓠꓯꓸꓼ ꓗꓪ ꓬꓲ ꓑꓶꓸ ꓮꓽ ꓤ ꓤ ꓞꓰꓻ ꓬꓰ ꓡ ꓟ ꓗꓪ ꓢꓲ ꓠꓲ ꓗꓳꓸ ꓑꓳꓸ ꓞꓰꓻ ꓡ ꓥꓳ ꓐꓯ ꓠꓽ ꓠꓲ ꓪꓴꓸ ꓡꓰ ꓔꓲ ꓙꓽ ꓖꓳ ꓓꓴ ꓡꓰ ꓔꓲ ꓗ ꓡ ꓥ꓿ ꓖꓳ ꓟ ꓑꓶꓸ ꓓꓴ ꓠꓲ ꓠꓴ ꓥꓪ ꓮ ꓡꓲ ꓕꓲ ꓣꓳ ꓟꓲ ꓥꓪ ꓡꓰ ꓐꓰ ꓥ ꓐꓷˍ ꓥꓳ꓿ ꓖꓳ ꓡꓱ ꓢꓲ ꓠꓲ ꓖꓳ ꓟ ꓑꓶꓸ ꓓꓴ ꓠꓬꓲ ꓠꓴ ꓥꓪ ꓮ ꓡꓲ ꓕꓲ ꓣꓳ ꓥ ꓟꓲ ꓕꓲ ꓡꓴꓸ ꓙꓽ ꓖꓶ ꓢꓲ ꓠꓬꓲ ꓧꓪꓸ ꓛꓲ ꓔꓬ ꓢꓲ ꓠꓬꓲ ꓡꓯꓼ ꓫꓵ ꓤ ꓠꓱ ꓤ ꓔꓯ ꓟꓸ ꓑꓱ ꓠꓲ ꓣꓳ ꓒ ꓕꓲ ꓒ ꓠꓶꓽ ꓗꓪ ꓟꓸ ꓑꓱ ꓠꓲ ꓡꓯꓼ ꓫꓵ ꓡꓳꓸ ꓠꓬꓹ ꓔꓬ ꓟ ꓬꓰ-ꓢꓴ ꓙꓲ-ꓢꓴ ꓡ ꓗꓪ ꓛꓲ ꓠꓴ ꓥꓪ ꓢꓯꓼ ꓖꓶ ꓡꓯꓽ ꓘꓳ ꓠꓲꓹ ꓟ ꓗꓴ ꓖꓶ ꓡꓯꓽ ꓘꓳ ꓢꓲ ꓠꓬꓲ ꓡꓯꓼ ꓫꓵ ꓙꓰ ꓡꓯꓸ ꓟ ꓐꓰ ꓢꓯꓼ ꓖꓶ ꓠꓲꓹ ꓫꓵˍ ꓟ ꓐꓯ ꓘꓶ ꓕꓲ ꓗꓪ ꓥ ꓡꓳ꓿ ꓑ ꓙꓽ ꓟꓶ ꓢꓴ ꓔꓯ ꓪꓴ-ꓢ ꓶꓼ ꓥꓳ ꓙꓱꓽ ꓖꓶ ꓟꓶ ꓝꓲ ꓪꓽ ꓘꓴˍ ꓠꓲ ꓥꓪ ꓢꓲ ꓒꓽ ꓥꓪ ꓪꓴ-ꓢ ꓠꓴ ꓣꓱꓽ ꓛꓰ ꓠꓽ ꓟ ꓑꓶꓸ ꓓꓴ ꓫꓸ ꓟ ꓡꓳ꓿ ꓠꓲꓸ ꓟꓲ ꓥꓶˍ ꓟ ꓦꓬꓼ ꓠꓬꓲ ꓕꓱ ꓟ ꓘꓴꓽ ꓠꓯꓸꓼ ꓗꓪ ꓠꓴ ꓡꓰ ꓥꓪ ꓠꓴꓽ ꓔꓯ ꓢ ꓔ ꓖꓶˍ ꓡꓳ꓿ ꓠꓴ ꓓꓵ ꓡꓯꓼ ꓠꓯꓸ ꓘꓪ ꓗꓪ ꓥꓪ ꓠꓴꓽ ꓔꓯ ꓕꓱ ꓖꓶˍ ꓡꓳ꓿ ꓑꓲꓸ ꓖꓶˍ ꓡꓳ꓿ ꓖꓳ ꓟ ꓑꓶꓸ ꓓꓴ ꓫꓸ ꓟꓳ꓿ ꓓꓳ ꓫꓵ ꓮ ꓟꓬ ꓫꓵ ꓑ ꓙꓽ ꓡꓰˍ ꓟꓲ ꓥꓪ ꓠꓴꓽ ꓧꓪꓸ ꓛꓲ ꓓꓴˍ ꓡꓰ ꓥ꓾ ꓥꓪ ꓠꓴꓽ ꓙꓽ ꓖꓶ ꓓꓴˍ ꓡꓰ ꓥ ꓡꓳ꓿ ꓖꓳ ꓟ ꓑꓶꓸ ꓓꓴ ꓠꓲꓸ ꓟꓲ ꓐꓹ ꓐ ꓪꓴ-ꓢ ꓥꓪ ꓠꓴꓽ ꓠꓴ ꓔꓯ ꓡꓳꓸ ꓠꓬꓹ ꓔꓬ ꓠꓹ ꓟ ꓠꓴ ꓐꓯ ꓘꓶ ꓕꓱ ꓟ ꓔꓯ ꓥꓪ ꓠꓴꓽ ꓢꓳ ꓣꓴ ꓟꓶ ꓗꓷˍ ꓡꓳ꓿ ꓥꓪ ꓠꓴꓽ ꓡꓳꓸ ꓠꓬꓹ ꓔꓬ ꓟ ꓠꓬ ꓠꓴ ꓡꓰ ꓥꓪ ꓠꓴꓽ ꓐꓱ ꓶ ꓙꓽ ꓖꓶ ꓖꓶ ꓔ ꓟ ꓟꓴꓽ ꓗꓪ ꓫꓵꓽ ꓐꓰ ꓟꓲ ꓠꓯ ꓫꓵꓽ ꓥ ꓟ ꓑꓶꓸ ꓓꓴ ꓠꓲ ꓖꓳ ꓗꓪ ꓓꓵꓽ ꓡꓰ ꓟꓶ ꓠꓹ ꓟ ꓐꓱ ꓶ ꓥꓪ ꓠꓴꓽ ꓠꓲꓹ ꓟ ꓓꓵꓽ ꓙꓽ ꓚꓱꓹ ꓮꓽ ꓙꓵ ꓔꓯ ꓢꓲꓽ ꓫꓬ ꓡꓰ ꓝꓲ ꓡꓯ꓿ ꓫꓵꓽ ꓢꓲꓽ ꓫꓬ ꓫꓸ ꓟ ꓡ ꓞꓳ ꓟꓽ ꓥ ꓥꓳ ꓐꓯ ꓐꓷˍ ꓕꓯ ꓖꓳ ꓗꓪ ꓓꓵꓽ ꓡꓰ ꓟꓽ ꓓ ꓐꓯˍ ꓟ ꓡꓰ ꓐꓰ ꓮ ꓣꓳ ꓤ ꓢꓯꓼ ꓟꓬ ꓕꓳ ꓶ ꓗꓪ ꓟꓲ ꓐꓳ ꓟꓶ ꓢꓲ ꓠꓬꓲ ꓕꓲ ꓤꓶꓻ ꓡꓱꓸꓼ ꓗꓪ ꓠꓴ ꓡ ꓟ ꓦꓬꓼ ꓠꓬꓲ ꓗꓪ ꓛꓲ ꓔꓳꓹ ꓞꓹ ꓘꓴˍ ꓟ ꓐꓹ ꓐ ꓪꓴ-ꓢ ꓠꓴ ꓗꓪ ꓐꓰ ꓥꓪ ꓠꓴꓽ ꓔꓯ ꓠꓴ ꓢꓲꓽ ꓫꓬ ꓟ ꓦ ꓡꓰ ꓔꓳꓹ ꓠꓷꓼ ꓖꓶ ꓡꓯ꓿ ꓠꓬꓲꓸ ꓟꓶ ꓟꓶ ꓘꓶꓽ ꓗꓪ ꓠꓴ ꓐꓯ ꓘꓶꓽ ꓑꓶꓸ ꓓꓴ ꓥ ꓟꓲ ꓫꓸ ꓟꓳ꓿ ꓑ ꓙꓽ ꓟꓶ ꓢꓴ ꓮꓽ ꓙꓵ ꓔꓯ ꓠꓴ ꓶꓼ ꓥꓳꓽ ꓙꓱꓽ ꓖꓶˍ ꓟ ꓟꓶ ꓝꓲ ꓟꓸ ꓟꓲ ꓡꓰ ꓠꓹ ꓟ ꓠꓴ ꓡꓰ ꓶꓼ ꓥꓳꓽ ꓙꓱꓽ ꓖꓶ ꓡꓯ ꓐꓰ ꓶꓼ ꓓꓰꓽ ꓪꓽ ꓘꓴ ꓒꓵꓽˍ ꓟ ꓬꓰ-ꓢꓴ ꓟꓵ ꓗꓪ ꓐꓰ ꓓꓰꓽˍ ꓥꓳ꓿ ꓕꓱ ꓡꓱ ꓒꓵꓽ ꓡ ꓝꓲ꓿